ᐃᒫᒃᑰᑎᐅᑉ ᓯᓚᕐᔪᐊᕐᒥᐅᑦ ᓇᒡᓕᒋᕙᐃᑦ, ᐃᕐᓂᑐᐊᓂ ᐊᒡᓛᑦ ᑐᓂᓪᓗᒍ. ᐃᓘᓐᓇᑎᒃ ᐅᒃᐱᖅᑐᑖᔅᓱᒧᖓ ᑐᖁᖁᓇᒋᑦ, ᐃᓅᓯᖃᖁᓪᓗᒋᓪᓕ ᓄᖑᓱᐃᑦᑐᒥᒃ. ᑰᑎᐅᑉ ᐃᕐᓂᓂ ᑎᓕᓚᐅᙱᒻᒪᒍ ᓯᓚᕐᔪᐊᕐᒥᐅᓂᒃ ᐃᖅᑲᖅᑐᐃᖁᓗᒍ, ᑭᓯᐊᓂᓕ ᐱᐅᓕᔭᐅᖁᓪᓗᒋᑦ ᑖᑦᓱᒨᓇ. ᐅᓪᓗᒥ ᔩᓱᓯ ᒃᕋᐃᔅᑐᓯ ᒪᓕᒃᑎᖃᖅᐳᖅ ᐊᒥᓱᖅᑐᐊᓂᒃ. ᑖᒃᑯᓇᓂ ᓯᑕᒪᓂ ᒎᔅᐱᓖᓂ ᐊᓪᓚᑕᐅᓯᒪᓂᖏᑦ ᐊᔾᔨᒌᙱᑦᑑᒍᓗᐊᖅᑎᓗᒋᑦ ᐊᓪᓚᓯᒪᕗᑦ ᒃᕋᐃᔅᑐᓯᒥᐅᑦ ᐅᒃᐱᓂᖏᑦᑕ ᐱᒋᐊᕐᓂᕕᓂᖏᑦ. ᑖᓐᓇ ᐅᓂᒃᑲᐅᑕᐅᓂᖓ ᐱᔭᐅᓯᒪᕗᖅ ᐃᓘᓐᓈᑦ ᓘᑲᓯ ᐃᔾᔪᕐᓇᐃᑦᑑᒻ ᐊᓪᓚᖏᓐᓂᑦ. ᐊᓪᓚᕕᒋᕙᒋᑦ ᑎᐅᐱᓘᓯ ᐊᑑᑎᖃᑦᑕᑐᓂᒃ ᐊᑯᓐᓇᑦᑎᓐᓂ. ᖃᐅᔨᖁᓪᓗᑎᑦ ᓱᓕᑦᓯᐊᑐᓂᒃ ᐱᓂᐊᕐᓂᕆᓯᒪᔭᑦᑎᓂᒃ. ᑕᐃᑦᓱᒪᓂ ᓰᓴᕆᐊ ᐊᐅᒍᔅᑕᔅ ᐊᖓᔪᖅᑳᔪᐊᖑᑎᓪᓗᒍ ᕈᒪᒥ, ᐃᕈᑕᓯ ᐊᑕᓂᐅᓚᐅᖅᐳᖅ ᔫᑎᐊᒥ. ᒎᑎ ᐊᐃᙵᓕᒥᒃ ᒌᑉᕆᐊᓕᒥᒃ ᑎᓕᓯᓚᐅᖅᐳᖅ ᐊᐃᖁᓪᓗᒍ ᐅᐃᒡᒐᓱᖕᒧᑦ ᓈᓴᕆᑎᒦᑦᑐᒧᑦ. ᑖᓐᓇ ᐅᐃᒡᒐᓱᒃ ᐊᑎᖃᓚᐅᖅᐳᖅ ᒫᓕᒥᒃ. ᑲᑉᐱᐊᓱᓐᓂᖅ ᒥᐊᓕ, ᑯᑎᐅᑉ ᓂᕈᐊᖅᓯᒪᒫᑎᑦ. ᐃᕐᓂᒥᒃ ᐃᕐᓂᓛᕋᕕᑦ ᐊᑦᓯᓛᖅᐸᐃᓗᒃ ᔩᓱᓯᒥᒃ. ᖃᓄᐊᓕ, ᐅᐃᒡᒐᓲᖑᖓ. ᑖᓐᓇ ᐃᕐᓂ ᐃᑦᑐᓇᐃᑦᑐᖅ ᑕᐃᔭᐅᓗᒫᖅᐳᖅ ᑯᑎᐅᑉ ᐃᑦᑐᓇᐃᑦᑑᑉ ᐃᕐᓂᖓᓂᒃ. ᐊᑕᓂᐅᕕᖓᓗ ᐃᓱᖃᕐᓂᐊᓕᖓᓪᓚᒃ. ᒥᐊᓕᓗ ᓴᑕᙳᓕᑦᓴᒥᓄᑦ ᐃᓕᓴᐱᒧᑦ ᐊᐃᓕᖅᐳᖅ ᔫᑎᐊᒦᑦᑐᒧᑦ. ᑕᑕᓐᓇᑐᒥᒃᑕᐅᖅ ᓯᖓᐃᔪᒧᑦ. ᐃᓕᓴᐱ! ᒥᐊᓕ! ᖃᑖ ᒥᐊᓕ! ᐱᓪᓗᕆᓐᓂᐸᐅᕗᑦ ᐃᕐᓇᓂ, ᐃᕐᓂᓛᖅᑕᐃᓗᒃ. ᓂᐲᑦ ᑐᓴᑐᐊᕋᒃᑯ ᐱᐊᕋᑦᓴᕋ ᐊᐅᓚᑦᓴᑲᐃᓐᓇᑐᖅ. ᑕᕐᓂᒪ ᐊᑕᓂ ᐊᖏᓪᓕᑎᖅᐹ. ᑰᑎᓗ ᐱᐅᓕᔨᒻᒪᓄᕐᓂᕋ ᐅᐃᓱᑦᑎᐹ. ᑭᖓᕚᖓᐃᓕᒫᖅ ᐃᓄᐃᑦ ᐱᓪᓗᕆᓐᓂᐊᕈᒫᖅᐹᖓ. ᓈᓴᕆᑎᒥᐅᓕᒫᕈᓗᓯ, ᖃᐅᔨᒪᒋᐊᖃᖅᐳᓯ ᓰᓴᕆᐅᑉ ᐊᐅᒍᔅᑎᐅᑉ ᐱᖁᓕᓂᖓᒍᑦ. ᑭᑎᑕᐅᓚᕆᐊᖃᕐᒪᑕ ᒐᓚᓕᐊᒥᐅᑦ ᔫᑎᐊᒥᐅᑦ. ᐃᓄᓕᒫᑦᓯᐊᑦ ᐊᓪᓚᑕᐅᓚᖅᑐᕆᐊᖃᖅᐳᑦ ᓄᓇᒥ ᐃᓅᓕᖅᑎᒋᓯᒪᓕᕐᒥᓂ. ᒥᐊᓕ ᐱᓕᐊᒧᑦ ᐊᐃᕗᖅ ᔫᑎᐊᒦᑦᑐᒧᑦ, ᑭᑎᑕᐅᖃᑎᖃᕆᐊᖅᑐᓱᓂ ᐊᖑᑎᑦᓴᒥᓂᒃ ᔫᓯᐱᒥᒃ. ᑭᓯᐊᓂᓕ ᑕᕝᕗᖓ ᑎᑭᒐᒥᒃ ᐃᓂᑦᓴᓯᙱᓚᒃ ᓯᓂᑦᑕᕕᒻᒥ. ᓂᕐᔪᑎᑦ ᓂᕆᕕᖓᓂ ᐃᓂᑦᓴᑐᐊᖃᓕᓚᐅᖅᐴᒃ. ᓴᐅᒐᕐᓂᒃ ᑲᒪᔨᖃᓚᐅᖅᐳᖅ ᓴᐅᒐᖁᑎᒥᓐᓂᒃ ᒥᐊᓂᖅᓯᔪᓂᒃ ᐅᓐᓄᐊᖑᑎᓪᓗᒍ, ᐱᓕᐊᑉ ᖃᓂᒋᔭᖓᓂ. ᑰᑎᐅᑉ ᐊᐃᙵᓕᖁᑎᖓᑦᑕ ᓴᖅᑭᕝᕕᒋᕙᐃᑦ, ᐊᑕᓂᐅᓪᓗ ᐃᓂᖁᓇᕐᓂᖅᑐᐊᖓᑕ ᖃᐅᒻᒪᕕᒋᕙᐃᑦ. ᐅᓪᓗᒥ ᑕᐃᕕᑎᐅᑉ ᓄᓇᖓᓂ ᐱᐅᓕᔩᓯ ᐃᓅᓕᖅᐳᖅ, ᒃᕋᐃᔅᑐᓯ ᐊᑕᓂᖅ. ᑖᒃᑯᐊ ᓴᐅᒐᓕᕆᔩᑦ ᑐᐊᕕᕐᓗᑎᒃ ᑕᑯᔭᖅᑐᖅᐳᑦ ᓄᑕᕋᕐᒥᒃ ᐃᓅᓕᕋᑖᒥᒃ ᓇᓚᔪᒥᒃ ᓂᕐᔪᑏᑦ ᓂᕆᕕᖓᓂ. ᑖᒃᑯᐊᓗ ᓯᕗᓪᓕᖅᐸᐅᓪᓗᑎᒃ ᑐᓴᖅᑎᓯᓚᐅᖅᐳᑦ ᐱᐅᓕᔨᐅᑉ ᐃᓅᓕᕐᓂᖓᓂᒃ. ᓄᑕᕋᐅᑉ ᑭᐱᔭᐅᕕᑦᓴᖓ ᓇᓪᓕᐅᑎᒻᒪᑦ ᐊᑎᖅᑖᖅᑎᑕᐅᕗᖅ ᔩᓱᓯᒥᒃ. ᔫᓯᐱᒃᑰᒃ ᔪᓕᓴᓚᒨᖅᐴᒃ ᑐᓂᖅᑯᑎᖃᕆᐊᖅᑐᓱᑎᒃ ᑖᑦᓱᒥᖓ ᓄᑕᕋᕐᒥᒃ ᒎᑎᒧᑦ. ᑐᑦᓯᐊᕕᒡᔪᐊᒥ ᐊᖑᑎᖃᓚᐅᖅᐳᖅ ᑐᓂᒪᒻᒪᕆᑦᑐᒥᒃ ᒎᑎᒧᑦ. ᑖᓐᓇ ᐊᑎᖃᓚᐅᖅᑐᖅ ᓯᒥᐅᓂᒥᒃ. ᐊᑕᓂᖅ, ᑐᖁᓂᕐᒥᒃ ᐊᑐᐃᓐᓇᐅᕙᖃᓕᖅᐳᖓ ᐅᓗᐸᖅᓴᐅᑎᖃᕐᓗᖓ. ᐱᐅᓕᔨᒃᓴᒥᒃ ᑕᑯᓯᒪᓕᖅᐳᖓ. ᑯᑎᒧᑦ ᓄᓇ ᓂᕈᐊᖅᑕᐅᓯᒪᓗᒃ. ᓴᐃᒻᒪᑎᑕᐅᒋᑦᑎ. ᒨᓯᓯᐅᑉ ᐱᖁᔭᖏᑦᑎᒍᑦ ᐊᑐᕆᐊᖃᖅᑕᒥᓐᓂᒃ ᐊᑐᕇᕋᒥᒃ, ᔪᓕᓴᓚᒥᑦ ᐊᐅᓪᓚᖅᐴᒃ ᓈᓴᕆᑎᒧᑦ ᐅᑎᖅᓱᑎᒃ. ᔩᓱᓯ 10-ᓗ 2-ᓂᓪᓗ ᐅᑭᐅᖃᓕᖅᑎᓗᒍ ᐊᖓᔪᖅᑳᖏᑦᑕ ᐃᓚᒋᑦᓱᒍ ᔪᓕᓴᓚᒧᐊᖃᑎᒋᕚᒃ ᓇᓪᓕᐅᓂᖅᓯᐅᕆᐊᖅᑐᓱᑎᒃ. ᐅᑎᓕᕐᒥᒐᒥᒃ ᐊᖏᕐᕋᒧᑦ ᒪᓕᑦᑕᐅᔪᕆᔫᒃ ᔩᓱᓯᒧᑦ ᒪᓕᔾᔭᑎᓐᓇᒍ. ᐅᑎᕆᐊᖃᓕᓚᐅᖅᐴᒃ ᔪᓕᓴᓚᒧᑦ ᕿᓂᕆᐊᕐᓗᒍ. ᐅᓪᓗᐃᓪᓕ ᐱᖓᔪᐊᓐᓂ ᓇᓂᕚ ᐊᔪᕇᖅᑐᐃᒌᑦ ᐊᑯᕐᖓᓐᓂ ᐃᑦᓯᕙᖃᑕᐅᔪᖅ. ᑭᓇᐅᓇ ᐊᕐᓂᖓ ᓯᓚᑐᓂᓕᐊᓕᖅ? ᓈᓴᕆᐊᕐᒥᐅᕈᓇ. ᒪᓕᑦᑎᕆᑐᐃᓐᓇᑲᓐᓇᑐᐊᕕᓐᓂᒃ ᕿᓂᕆᐊᖅᑕᕗᒃ. ᑐᓴᖅᑐᓕᒫᑦᓯᐊᑦ ᑖᑦᓱᒥᖓ ᑕᑕᒥᓐᓂᐊᖃᑦᑕᓚᐅᖅᐳᑦ. ᐊᕐᓃᑦ ᓱᒻᒪᑦ ᑕᐃᒪᐃᓕᐅᖅᐱᑎᒍᑦ? ᐊᑖᑕᐃᓪᓕ ᕿᓂᓚᐅᖅᐸᑎᒋᑦ ᐱᖏᒐᑦᓴᓄᒃ. ᓱᒻᒪᑦ ᐅᕙᓐᓂᒃ ᕿᓂᑦᓴᕆᕕᑎᑦ? ᖃᐅᔨᒪᙱᓚᑎᒋᑦ ᐊᑖᑕᒪ ᐱᖏᑦ ᐱᓂᐊᕆᐊᖃᕋᒃᑭᑦ. ᐅᑎᓕᓚᐅᖅᐳᑦ ᓈᓴᕆᑎᒧᑦ, ᔩᓱᓯᓗ ᐱᕈᖅᐸᓪᓕᐊᓚᐅᖅᐳᖅ ᑎᒥᒥᒍᑦ ᓯᓚᑐᓕᖅᐸᓪᓕᐊᓪᓗᓂᓗ. ᖁᕕᐊᒋᔭᐅᓪᓗᓂᓗ ᒎᑎᒧᑦ ᐃᓄᖕᓄᓪᓗ. ᐊᕐᕌᒍᐃᑦ 15-ᖓᓐᓂ ᑕᐃᐱᕆᐊᓯ ᐊᖓᔪᖅᑲᐅᑎᓪᓗᒍ, ᐸᐃᓚᑐᓯ ᒐᕙᒪᐅᑎᓪᓗᒍ ᔫᑎᐊᒥ, ᐃᕈᑕᓯᓗ ᐊᖓᔪᖅᑲᐅᑎᓪᓗᒍ ᒐᓕᓕᐊᒥ, ᐋᓇᓯ ᑲᔭᐹᓯᓗ ᐊᔪᕆᖅᑐᐃᕐᔪᐊᖑᑎᓪᓗᒋᒃ, ᒎᑎᐅᑉ ᐅᖃᐅᓯᖏᑦ ᐱᕗᑦ ᔪᐊᓇᓯᒧᑦ ᐃᓄᖃᔪᐃᑦᑐᒥ, ᔫᑕᓂᐅᑉ ᓄᓇᖓᓄᑦ ᐊᐃᕗᖅ ᐸᑦᑎᓯᑦᓱᓂ ᐊᔪᕆᖅᑐᐃᓪᓗᓂᓗ ᖃᕿᐊᓕᕆᐊᖃᕐᓂᒥᒃ ᐊᔪᕐᓃᑦ ᐲᖅᑕᐅᒍᑎᑦᓴᖓᓂᒃ. ᑐᓄᓕᖅᓯᒋᑦ ᐊᔪᕐᓂᓯ, ᐸᑦᑎᑕᐅᓕᕐᓗᓯᓗ, ᒎᑎᐅᓪᓗ ᐲᕐᓂᐊᐸᐃᑦ. ᑕᐃᒪ ᐊᓪᓚᓯᒪᒻᒪᑦ ᐊᐃᓴᔭᓯᐅᑉ ᐊᓪᓚᖏᓐᓂ. ᓂᓪᓕᐊᔪᖃᖅᐳᒍᖅ ᐃᓄᖃᔪᐃᑦᑐᒥ. ᐋᖅᑭᓕᖅᓯᐅᒃ ᐊᖅᑯᑎᑦᓴᖅ ᐊᑕᓂᕐᒧᑦ. ᑐᑭᒧᐊᑦᓯᓕᑎᕐᓗᒍ ᐃᖏᕐᕋᕕᑦᓴᖓ. ᓇᖅᓴᓕᒫᑦ ᑭᕕᐊᓗᒋᑦ. ᖃᖅᑲᐃᓗ ᑭᙵᐃᓗ ᓇᓕᒻᒪᓗᒋᑦ. ᐊᖅᑯᑏᑦ ᓂᐅᙵᔭᕐᓗᒋᑦ. ᒪᓃᓐᓂᖏᓪᓗ ᒪᓂᖅᑲᓗᒋᑦ. ᐃᓄᓕᒫᓪᓗ ᑕᑯᓂᐊᖅᐳᑦ ᐱᐅᓕᔨᒥᒃ. ᖃᓄᐃᓕᓗᑕ? ᐊᕼᐊᐃ, ᑕᑯᒨᖅᑐᓯ. ᖃᓄᐃᓕᖁᓕᕕᑦ? ᓇᓪᓕᐊᓱᓕᕙ? ᐊᓐᓄᕌᓕᒃ 2-ᓂᒃ ᐱᖃᙱᑦᑐᒧᑦ ᐊᐃᑦᑐᐃᓕ ᐃᓄᒻᒧᑦ. ᓂᕿᖃᖅᑐᓗ ᐊᒃᑯᐃᓕ. ᐊᒃᑯᐃᓕ. ᑕᒃᓯᔭᔪᓗᒍᑦ ᓱᓯᕕᑕ? ᓈᒻᒪᑐᐃᓐᓇᑐᓂᒃ ᐱᓗᓯ. ᐅᕙᒍᓪᓕᑕᐅᖅ. ᓱᒋᐊᖃᓕᖅᑭᑕᓕ? ᐊᖅᓵᓂᒍᓐᓇᐃᓗᓯ ᐊᖏᙱᑦᑐᒥᒃ. ᓱᓕᙱᓗᓯᓗ ᐸᓯᑦᓯᒍᓐᓇᐃᓗᓯ. ᐊᑭᓕᖅᑕᐅᓂᓯ ᓈᒻᒪᒋᓗᒋᑦ. ᐅᖃᐅᑎᑎᒍᑦ, ᖃᐃᑦᑐᓯᐅᕕᑦ? ᐸᑦᑎᑉᐸᑦᓯ ᐃᒪᕐᒧᑦ. ᐅᕙᓐᓂᓕ ᐱᔪᓇᓂᖅᓴᖅ ᑎᑭᓐᓂᐊᐳᖅ. ᓇᓗᖅᑯᑎᕗᖓ ᑲᒥᓪᓚᕋᓱᐊᕆᐊᖓᓘᓐᓃᑦ, ᑖᑦᓱᒪ ᐸᑦᑎᓂᐊᖅᐹᓯ ᐊᓂᕐᓂᒃ ᐃᑦᓱᓇᐃᑦᑐᒧᑦ. ᑎᑭᓐᓂᐊᐳᖅ ᑲᑎᖅᓱᐃᔭᖅᑐᓗᓂ ᓴᓂᔭᐅᓪᓂᓗ ᓂᐊᖁᔭᑦᓴᓂᒃ ᐃᓕᔭᖅᑐᓗᒋᓪᓗ ᑲᑎᖅᓱᐃᕕᒻᒥᓄᑦ. ᐊᓂᕐᓂᐅᓪᓗ ᐃᔾᔪᕐᓇᐃᑦᑑᑉ ᔩᓱᓯ ᐊᕐᕋᕐᕕᒋᓚᐅᖅᐹ ᑕᐅᑦᑐᖃᖅᖢᓂ ᑑᕝᕕᑦᑎᑐᑦ. ᓂᐱᓗ ᕿᓚᖕᒥᒃ ᐱᕗᖅ ᐅᖃᖅᑐᖅ, ᐅᓇ ᑕᕝᕙ ᐃᕐᓂᕋ, ᓇᒡᓕᒋᔭᕋ ᖁᕕᐊᒋᔭᕋᓗ. ᔩᓱᓯ ᐱᓇᓱᐊᕆᐊᓯᑦᓱᓂ ᓵᑎᒐᓚᖕᓂᒃ ᐅᑭᐅᖃᓚᐅᖅᐳᖅ. ᑖᓐᓇ ᐅᑎᓚᐅᖅᐳᖅ ᔫᑕᓂᒥᑦ ᐊᓂᕐᓂᕐᒥᒃ ᐃᔾᔪᕐᓇᐃᑦᑐᒥᒃ ᑕᑕᓪᓗᓂ. ᐊᓂᕐᓂᐅᑉ ᐃᔾᔪᕐᓇᐃᑦᑑᑉ ᑕᓯᐅᖅᐹ ᐃᓄᖃᔪᐃᑦᑐᒧᑦ. ᑕᕝᕙᓂᓗ ᓵᑖᓇᓯᐅᑉ ᐆᒃᑐᕐᓗᒃᐹ ᐅᓪᓗᓂᒃ 40-ᓂᒃ. ᑖᒃᑯᓇᓂᓗ ᐅᓪᓗᓂ ᓂᕆᓚᐅᙱᓚᖅ. ᑕᕝᕙᓂᓗ ᓵᑖᓇᓯᐅᑉ ᐅᖃᐅᑎᕚ, ᑯᑎᐅᑉ ᐃᕐᓂᕆᑉᐹᑎᑦ ᑖᓐᓇ ᐅᓪᓚᕋᖅ ᓂᐊᖁᕋᙳᖁᓚᐅᕈᒃ. ᐊᓪᓚᓯᒪᕗᖅ, ᑯᑎᐅᑉ ᐅᖃᐅᓯᖏᑕᒪᐃᑕ ᐃᓄᒃ ᐅᑎᒋᕙᐃᑦ. ᑕᕝᕙ ᓵᑖᓇᓯᐅᑉ ᐳᖅᑐᔪᒧᐊᖅᑎᑉᐹ ᑕᑯᑎᓪᓗᒍᓗ ᐊᑕᐅᑦᓯᒃᑯᐊᓗᒃ ᓯᓚᕐᔪᐊᑉ ᐊᖓᔪᖅᑲᐅᕕᖏᓐᓂᒃ. ᑐᑦᓯᐊᕕᒋᑐᐊᕈᕕᙵ, ᐱᔪᓐᓇᓂᕐᒥᒃ ᐅᑯᓂᖓ ᑐᓂᑦᓯᕕᒋᓂᐊᖅᐸᒋᑦ. ᑕᒪᓐᓇ ᑐᓂᔭᐅᓯᒪᒻᒪᑦ ᐅᕙᓐᓄᑦ, ᑐᓂᔪᓐᓇᐸᕋ ᑐᓂᑦᓯᕕᒋᒍᒪᓕᕐᓄᑦ. ᐊᓪᓚᓯᒪᕗᖅ, ᐊᑕᓂ ᐱᔨᑦᓯᕕᒋᒍᒃ, ᐱᔨᑦᓯᔭᑐᐊᕆᓗᒍᓗ. ᓵᑖᓇᓯᐅᓪᓗ ᔪᓕᓴᓚᒧᐊᕈᑎᕚ ᑐᑦᓯᐊᕕᒡᔪᐊᑉ ᐳᖅᑐᓂᖅᐹᖓᓄᑦ ᐋᑦᓱᒍ. ᑯᑎᐅᑉ ᐃᕐᓂᕆᑉᐹᑎᑦ ᐃᓕᓐᓂᒃ ᑲᑕᖅᑎᓚᐅᕆᑦ ᐅᓄᖓ. ᑕᐃᒪ ᐊᓪᓚᓯᒪᒻᒪᑦ, ᑯᑎᐅᑉ ᐊᐃᖏᓪᓕᖁᑎᓂᒃ ᑎᓕᓂᐊᖅᐸᐃᑦ ᓴᐳᑎᔭᐅᖁᓪᓗᑎᒃ ᐊᕐᕌᖏᓐᓄᑦ, ᐋᓐᓂᖁᓇᒃ ᐅᓚᖅᑲᓄᑦ. ᐊᓪᓚᓯᒪᕗᖅ, ᐊᑕᓂᕐᓂᒃ ᐆᑦᑑᑦᑐᓴᐅᙱᓚᑎᑦ. ᐅᑎᓕᓚᐅᖅᐳᕐᓗ ᓈᓴᕆᑎᒧᑦ ᐱᕈᖅᓴᕕᒋᓚᐅᖅᑕᒥᓄᑦ. ᐊᓈᖓᐃ. ᓴᐸᑎᐅᑎᓪᓗᒍ ᔫᑎᑦ ᑐᑦᓯᐊᕕᖓᓄᐊᖅᐳᖅ. ᐊᑐᐊᖅᓯᖁᔭᐅᕗᕐᓗ ᐊᓯᐊᓯᐅᑉ ᓇᓚᐅᑦᑕᐃᔫᒻ ᐊᓪᓚᖏᓐᓂᑦ. ᑯᑎᐅᑉ ᐊᓂᕐᓂᖓᑖ ᓇᔪᖅᐹᖓ, ᑎᓕᕚᖓ ᐊᓗᐃᖅᑎᐅᖁᓪᓗᖓ ᐊᓗᖅᓴᑐᓄᑦ. ᑎᒍᓚᐅᕐᒪᓗ ᐊᓐᑎᑕᐅᖁᓪᓗᒋᑦ, ᑕᐅᑐᙱᑦᑐᓪᓗ ᑕᐅᑐᓕᖅᑎᑕᐅᖁᓪᓗᒋᑦ. ᕿᓚᐅᓪᓚᑕᐅᖁᓪᓗᒋᓪᓗ ᓵᓚᒋᔭᐅᒪᓗ. ᐅᖃᐅᑎᓪᓗᒋᓪᓗ ᐱᐅᓕᔭᐅᓂᖅ ᓇᓪᓕᐅᑎᒻᒪᑦ. ᐅᖃᑦᓯᐊᑐᖅ. ᐅᖃᐅᓰᑦ ᑐᓴᖅᑕᓯᐅᓪᓗᒥ ᓱᓕᔪᙳᖅᐳᑦ. ᐅᖃᐅᓰᑦ ᓱᓕᓕᖅᑲᑦ? ᒪᓴᐃᓯ ᓱᓕᑎᑦᓯᐅᓚᐅᖅᑐᒻᒪᑦ. ᖃᓄᖃᐅᓕᒐᓕᖅᐱᑕ? ᓇᓗᓇᙱᓚᖅ ᐅᕙᓐᓄᑦ ᐅᖃᕐᓂᐊᕋᑦᓯ ᐃᒫᒃ, ᐋᓐᓂᐊᓯᐅᑎᑦ ᐃᒻᒥᓂᒃ ᐋᖅᑭᒋᑦ. ᐅᖃᕐᓂᐊᕋᕕᔅᓯᓗ ᐱᓂᐊᖅᑕᓂᒃ ᐱᓂᐊᕆᑦ ᑕᒫᓂ ᓈᓴᕆᑎᒥ. ᐅᖃᐅᑎᕙᑦᓯ, ᑯᑎᐅᑉ ᐅᖃᖅᑐᖁᑎᖓ ᑐᙵᓱᑦᑎᑕᐅᓚᐅᖅᓯᒪᙱᓚ ᓄᓇᒥᓂᒃ. ᐅᖃᐅᓯᕐᒥᒍᑦ ᔩᓱᓯ ᓇᓗᓇᐃᖅᓯᕗᖅ ᒎᑎᒧᑦ ᑎᓕᔭᐅᓯᒪᓂᕐᒥᓂᒃ ᐱᐅᓕᔨᐅᖁᓪᓗᒍ ᐃᓄᖕᓂᒃ. ᑖᒃᑯᐊ ᔫᑎᑦ ᐃᓕᑕᖅᓯᐅᒪᔪᒪᓚᐅᙱᓚᑦ ᒥᓴᔭᓯᐅᓂᖓᓂᒃ. ᑕᕝᕗᖓ ᐃᔪᒃᑲᓕᑦᓱᒪᓪᓗᒍ ᐃᓐᓈᕈᕐᒧᐊᕈᑎᕚᑦ, ᑭᓯᐊᓂᓕ ᐃᓄᒋᐊᒃᑐᐃᑦ ᐊᑯᕐᖓᑎᒍᑦ ᕿᒪᕈᑎᕗᖅ. ᐱᓱᓯᑦᓱᓂᓗ ᑕᕝᕗᖓ ᑲᐱᓂᐊᒧᑦ ᒐᓕᓕᐊᒦᑦᑐᒧᑦ. ᕈᒪᒥᐅᑦ ᓄᓇᐃᕐᓂᓯᒪᓂᖓᑦ ᓇᓂᓕᒫᖅ ᑕᑯᑦᓴᐅᓚᐅᖅᐳᖅ. ᑕᐃᒫᒃ ᐅᖁᒪᐃᑦᓴᓴᕋᒥᒃ ᐃᓄᐃᑦ ᐅᖃᖃᑦᑕᓚᐅᖅᐳᑦ, ᑎᑭᑦᓴᓚᐅᖅᐸᑦ ᒥᓴᔭᓯ? ᐊᐃ, ᓴᐃᒫᖓᐃ. ᐊᑕᓃᖅ. ᐊᑐᓯᔭᕋ ᓴᐃᒫ. ᐊᑏ, ᐊᑐᓛᕈᒃ. ᔩᓱᓯ, ᖃᕆᓚᐅᖅᑎᒍᑦ. ᐄ, ᐊᓕᖅᑐᓚᐅᖅᑎᒍᑦ. ᐊᓕᖅᑐᓚᐅᖅᑎᒍᑦ. ᐊᐅᓚᔨᔪᕈᓇ. ᐊᖑᑎ ᒪᕐᕉᒃ ᑐᑦᓯᐊᖅᑐᑐᕕᓃᒃ. ᐹᕆᓯᓗ ᐊᐃᑉᐸᖓ ᑖᒃᓯᔭᐃ. ᑖᓐᓇ ᐹᕆᓯ ᓇᖏᖅᐱᒃ ᑐᑦᓯᐊᓗᓂᓗ ᐃᒫᒃ, ᑯᑏ ᓇᑯᕐᒦᒃ ᐃᓄᑦᓯᐊᕌᓘᒐᒪ, ᓴᓪᓗᓲᒍᑦ ᐊᓇᖓᓗ ᐊᓯᓐᓂᐊᓲᒍᑦ ᐊᖏᓐᓇᒪ, ᐊᓯᒐᑎᑐᑦ, ᐃᓐᓇᑎᑐᑦ, ᑖᒃᓯᔭᐃᔭᐅᑎᑐᑦ. ᑐᓂᖅᑯᑕᐃᖅᐸᐳᖓ, ᑮᓇᐅᔭᕐᒧᑦ 10%-ᖓᓂᒃ. ᑖᓐᓇᓕ ᑖᒃᓯᔭᐃ ᓇᖏᖅᐳᖅ, ᖁᒻᒧᑦ ᐋᖅᓗᕈᓐᓇᕐᓂᓘᓐᓃᑦ. ᖃᖅᓰᓕᖅᓱᓂ ᐅᖃᖅᐳᖅ, ᑯᑏ ᓈᑭᒋᓚᐅᙵ ᐊᓗᒃᑐᓕᐅᒐᒪ. ᐅᖃᐅᑎᕙᑦᓯ ᑖᒃᓯᔭᐃ ᐹᕆᓯᐅᙱᑦᑐᖅ ᑯᑎᒥᒃ ᐋᖅᑭᖃᑦᑕᕋᑦᓯᐊᓱᓂ ᐊᖏᕐᕋᓚᐅᖅᐳᖅ. ᐊᖓᔪᖅᑰᑎᑦᑐᖅ ᒥᑭᓪᓕᑎᑕᐅᓂᐊᖅᐳᖅ. ᐊᖓᔪᖅᑰᑎᑕᐅᓂᐊᖅᐳᖅ ᒥᑭᓪᓕᑎᖅᑐᖅ. ᐅᒥᐊᕋᓛᒋᐊᓕᕐᓕ ᐃᑎᔪᒧᑦ. ᓄᓚᓯᓗ ᓂᖏᑎᓪᓗᒋᑦ ᐃᖃᓗᓂᐊᕋᑦᓯ. ᐊᓱᒎᖅ ᐅᓐᓄᐊᓕᒫᖅ ᐃᖃᓗᑦᓯᐊᕈᓱᐊᖅᐳᒍᑦ. ᐃᖃᓗᖃᑦ ᐊᖏᑦᑐᖅ. ᐱᑉᓕᑦ ᐱᖁᔨᒐᕕᑦ. ᓄᓗᐊᕐᓂᐊᓯᕗᖓ. ᔭᒥᓯ, ᔪᐊᓇᓯ. ᐊᐃ! ᐊᐃ! ᑕᑲᒪᐅᓪᓕ! ᑕᑲᒪᐅᓪᓕ! ᐊᐃ! ᔭᒥᓯ! ᔭᒥᓯ! ᐊᓚᐅᓪᓕ! ᔪᐊᒥ! ᔪᐊᒥ! ᖃᐃᓪᓚᖓᓪᓗ, ᐃᖃᓗᒃᑕᖃᓚᐅᕐᒥᔪᓄᒃ. ᑕᐃᒪᒃ. ᑕᐃᒪᑦᓯᐊᖅᑕᖓ. ᕿᒪᓚᐅᙵ ᐊᑕᓃᖅ. ᐊᔪᕐᓂᓕᐊᓘᒐᒪ. ᑲᑉᐱᐊᓱᓐᓇᒃ. ᐃᓄᓐᓂᒃ ᓄᓴᖅᑎᐅᓂᐊᓕᕋᕕᑦ. ᖃᐃᒋᑦᓯ ᐅᕙᓐᓄᑦ ᓈᓚᓪᓚᓯᓗ. ᑕᕐᓂᓯ ᑕᒃᕙ ᐆᒻᒪᓂᐊᖅᐳᖅ. ᕿᓂᓕᕆᑦᓯ ᐊᑕᓂᕐᒥᒃ ᓇᓂᔭᐅᕕᐊᕐᓂᖓᓂ. ᓂᓪᓕᐊᕕᒋᒍᒃ ᖃᓂᓐᓂᖓᓂ. ᐱᐅᙳᑎᓕᐅᔪᒻᒪᕆᒃ ᓵᒋᐊᕐᓕ. ᐃᓱᒪᕐᓗᐃᓪᓗ ᕿᒪᓪᓗᒋᑦ. ᐅᑎᕐᓗᐃᓪᓗ ᐊᑕᓂᕐᒧᑦ ᓈᒃᑭᒋᓂᐊᖅᐹ ᑕᒃᕙ ᐃᓱᒪᒋᔪᓐᓇᐃᕕᒋᓗᒍᓗ. ᑕᒐ ᖁᕕᐊᓱᓐᓂᐊᐳᑎᑦ ᐅᓪᐱᖅᓴᐅᑎᐊᕐᓗᑎᓪᓗ ᐃᓅᓯᕐᓂ. ᖃᐃᓕᖅᑲ, ᖃᐃᓕᖅᑲ, ᑕᑯᓚᐅᕋᑦᓯ. ᔩᓱᓯ, ᔩᓱᓯ. ᔩᓱᓯ ᐸᓂᐊᐱᖓ ᑐᖁᓕᕐᒪᑦ. ᐊᐃ, ᑐᐊᓚᓂ ᐅᑭᐅᓕᒃ, ᐃᑲᒋᓚᐅᕐᒍ, ᖃᐃᓚᐅᕆᑦ, ᕼᐊᐃ. ᐊᑏ, ᐊᐃ, ᒪᓕᓚᐅᙵ. ᔮᕋᓯ, ᑕᓕᕐᓇᒪᑦ, ᐸᓂ ᑐᖁᒻᒪᑦ. ᔩᓱᓯ! ᑖᓐᓇ ᖃᐃᑎᓐᓱᒍᓐᓇᐃᕐᒍ. ᑲᑉᐱᐊᓱᓐᓇᒃ. ᐅᑉᐱᓚᐅᖅ ᖃᓄᐃᓕᖓᓐᓇᙱᒻᒪᑦ. ᕿᐊᑦᓴᕋᓯ. ᑐᖁᓐᓇᙱᑦᑐᖅ ᐅᓇ ᓯᓂᑐᐃᓐᓇᑐᖅ. ᐸᓂᒃ. ᒪᑭᒋᑦ. ᓂᕆᑎᑕᐅᓕᕐᓕ. ᐅᖃᐅᑎᕙᑦᓯ ᑭᓇᒧᓪᓘᓐᓃᑦ ᐅᓂᒃᑳᓂᐊᙱᓚᓯ. ᑕᒪᑐᒪ ᑭᖑᕐᖓᒍᑦ ᑕᑯᕗᖅ ᒫᑎᐅᓯ ᓖᕙᐃᒥᒃ ᑖᒃᓰᔭᐃᔨᒥᒃ, ᐃᑦᓯᕙᔪᒥᒃ ᑮᓇᐅᔭᖅᑎᓯᕕᒻᒥ. ᒪᓕᙵ. ᔩᓱᓯ ᖃᖅᑲᒧᐊᖅᐳᖅ, ᐅᓐᓄᐊᓕᒫᕐᓗ ᑐᑦᓯᐊᐳᒎᑎᒧᑦ ᐃᓗᖏᖅᑐᒻᒪᕆᑦᓱᓂ. ᖃᐅᑐᐊᕐᒪᑦ ᑖᒃᑯᐊ ᐃᓕᓐᓂᐊᑎᖏᑦ ᑐᐊᓚᐃᑦ ᖃᐃᖁᕙᐃᑦ ᑕᐃᒎᓯᖅᑖᖅᑎᑉᐸᖏᓪᓗ ᐋᐳᔅᑕᓖᓂᒃ. ᓴᐃᒪᓐ, ᐱᑦᑐᓘᓯᒥᒃ ᐊᑦᔨᓚᐅᖅᑕᖓ. ᐊᒻᒪᓗ ᓄᑲᖓ ᐋᓐᑐᕈ. ᔭᐃᒥᓯᓗ. ᔪᐊᓇᓯᓗ. ᐱᓕᑉᐳᓯᓗ. ᐸᑐᓕᒥᐅᓯᓗ. ᒫᑎᐅᓯᓗ. ᑑᒪᓯᓗ. ᔭᐃᒥᓯᓗ ᐊᕐᐱᐊᓯᐅᑉ ᐃᕐᓂᖓ. ᓴᐃᒪᓪᓗ ᓯᓘᑎᒥᒃ ᑕᐃᔭᐅᔪᖅ. ᔫᑕᓯᓗ ᔭᐃᒥᓯᐅᑉ ᐃᓚᖓ. ᐊᒻᒪᓗ ᔫᑕᓯ ᐃᔅᑲᕆᐊᑎ ᐱᔭᐅᑎᑦᓯᓚᐅᖅᑐᖅ ᔩᓱᓯᒥᒃ. ᐃᓕᑦᓯᐊᒃᓲᕈᓯ, ᓴᐃᒻᒪᑎᑕᐅᕈᓯ. ᒫᓐᓇᑳᑦᑐᓯ ᑳᒍᓐᓇᕈᒫᕋᑦᓯ, ᕿᐊᕈᓯ ᒫᓐᓇ ᖁᕕᐊᓱᓂᒧᑦ ᐃᔪᕈᒫᕋᑦᓯ. ᓴᐃᒻᒪᑎᑕᐅᕈᓯ ᐃᓄᐃᓐᓇᖅ ᐅᕆᑉᐹᓯ, ᐱᐅᙱᑎᓕᓂᐊᖅᑕᐅᒍᑦᓯ ᐅᕙᖓ ᐱᓪᓗᖓ. ᑕᐃᒪᐃᑕᐅᒍᑦᓯ ᖁᕕᐊᓱᒋᑦᓯ, ᐊᑭᓕᖅᑕᐅᒋᑦᓴᕋᑦᓯ ᕿᓚᒻᒥ. ᓇᓚᐅᑦᑕᐃᔪᑦ ᑕᐃᒪᐃᑕᐅᓚᐅᕐᒪᑕ ᓯᕗᓕᕐᒥᓄᑦ. 16, 17, 18, 19, 20. ᑖᒃᑯᑐᐊᑦ. ᓱᕈᐊᓗᕖᑦ, ᑖᒃᑯᑐᐊᑦ. ᑲᑉᐱᐊᓇᒥᒃ ᐊᑦᓱᐃᑦᑐᓯ. ᐃᓱᕐᓗᐊᓕᕐᓂᐊᑦᓯ. ᓯᒃᑲᖏᖅᑰᖅᑐᖅ, ᐊᒃᓱᐃᑦᑑᒍᒪᙱᑦᑐᖅ ᐅᓇ. ᑲᑉᐱᐊᓇᒥᒃ ᐃᔪᖅᑐᓯ. ᑭᑦᓴᓛᕋᑦᓯ ᕿᐊᓘᓯᓗ. ᐃᓄᓐᓅᓐᓂᖅᑐᑕᐅᓗᓯ. ᑕᐃᒪᐃᑕᐅᓐᓃᒻᒪᑕ ᓇᓚᐅᑦᑕᐃᓐᓂᕐᓗᑐᑦ. ᐅᖃᐅᑎᕙᑦᓯᓕ ᐃᒫᒃ, ᐊᑭᕋᓯ ᓇᓪᓕᓯᒋᑦ. ᕿᓕᖑᓗᑦ ᐱᑦᓯᐊᓯᒋᑦ. ᒪᓂᒎᕐᓗᒋᓪᓗ. ᑐᒃᓯᐅᓕᓗᒋᓪᓗ. ᐅᓗᐊᒃᑯᑦ ᐸᑎᑦᑕᐅᒍᕕᑦ, ᐃᓪᓗᐊᓂ ᒪᓂᔪᕕᒋᒍᒃ. 10-ᑕᐃᑦ ᑎᒍᓚᐅᒃᐸᑦ, ᐊᓐᓄᕌᑦ ᐃᓗᓪᓕᖅᑐᓂᒎᖅ. ᑐᑦᓯᐊᕐᕕᐅᒍᕕᑦ ᐊᐃᑦᑐᐃᒋᑦ. ᑎᓪᓕᒐᕐᕕᐅᒍᕕᑦ ᐱᓐᓃᕕᑦ, ᐅᑎᖅᑎᓯᒍᒪᓂᐊᕐᓇᒃ. ᐊᓰᑦ ᐱᑦᓯᐊᕈᒃ, ᐱᑦᓯᐊᑕᐅᒍᒪᒍᕕᑦ. ᓇᓪᓕᒋᔩᑦ, ᓇᓪᓕᒋᔭᑦᑕᐅᕆᒍᕕᐅᒃ, ᒪᓂᒎᖅᑕᐅᒋᑦᓴᖅᐱᑦ. ᐊᔪᖅᑐᓕᔪᑦ ᓇᓪᓕᒋᔨᓂ ᓇᓪᓕᒋᕙᐃᑦ, ᐱᑦᓯᐊᕈᕕᓪᓗ ᐱᑦᓯᐊᑎᒋᔭᕐᓂᒃ ᓱᓇᒥ ᒪᓂᒎᖅᑕᐅᒋᑦᓴᖅᐱᑦ, ᐊᔪᖅᑐᓕᔪᑦᑕᐅᖅ. ᑕᐃᒪᐃᓗᕆᕗᑦ. ᐊᑦᑐᐃᒥᔭᖅ. ᐅᖃᖃᑎᖃᕐᒥᔭᖅ. ᖏᒻᒪᑦ, ᐊᑭᕋᖅᑐᑎᓯ ᓇᓪᓕᓯᒋᑦ, ᐱᑦᓯᐊᓗᒋᓪᓗ, ᐅᑎᖅᑎᓯᒍᒪᓇᓱᒻᒥᒃ, ᐊᑭᑦᓴᓯ ᐊᖏᔫᒻᒪᑦ, ᐃᕐᓂᐅᓂᐊᖅᐳᓯ ᐃᒃᑯᑎᓪᓚᕆᒻᒧᑦ. ᑖᑦᓱᒪ ᐱᑦᓯᐊᐸᒻᒪᒋᑦ ᐊᔪᖅᑐᓕᔪᑦ, ᑯᑎᑎᑐᑦ, ᓈᒃᑭᒍᔅᓯᓂᖃᕆᑦᓯ. ᔩᓱᓯ ᐃᑲᔪᖅᑎᒍᑦ. ᐃᖅᑲᑐᐃᓐᓇᖅ, ᐃᖅᑲᑐᖅᑕᐅᖁᓇᖅ. ᐸᓯᑦᓯᓇᖅ, ᐸᓯᔭᐅᓂᐊᙱᓐᓇᕕᑦ. ᐊᑏ, ᐃᓱᒪᓐᓇᐃᓕᖃᓛᕈᑦᓯ. ᑕᓯᐅᖅᑎᒍᑦ ᐊᑕᓃᖅ. ᑐᓂᓯᒋᑦ, ᑐᓂᔨᐅᓂᐊᖅᐳᑎᑦ ᑕᒐ. ᐆᑦᑑᑎᑦᓯᓄᑦ ᐆᑦᑐᑕᐅᓂᐊᖅᐳᓯ. ᑕᐅᑐᙱᑦᑐᖅ, ᑕᓯᐅᖅᓯᔪᓐᓇᙱᓚᖅ ᑕᐅᑐᙱᑦᑐᐊᖃᑎᒥᓂᒃ. ᑕᒪᕐᒥᒃ ᑲᑎᓐᓂᐊᐳᒃ ᐃᑎᖅᓴᒧᑦ. ᓲᖅ ᐊᓯᑉᐱᑦ ᐃᓱᒪᐅᑎᖓ ᑕᑯᕕᐅᒃ, ᐃᓱᒪᐅᑎ ᑲᒪᒋᓇᒍ? ᑕᓯᐅᖅᑎᒍᑦ ᐊᑕᓃᖅ. ᐃᓕᓐᓂᒃ ᑭᙴᒪᑦᓯᕗᖓ ᐊᑕᓃᖅ. ᐊᓈᓇᐃ ᖁᕕᐊᓱᑉᐳᖅ, ᐃᓕᓐᓂᒃ ᐃᕐᓂᓚᐅᖅᑐᖅ. ᖁᕕᐊᓱᑉᐳᓕ ᑯᑎᐅᑉ ᐅᖃᐅᓯᖏᓐᓂᒃ ᑐᓴᖅᑐᑦ ᒪᓕᑦᑐᓪᓗ. ᒥᓴᐃᓯᐅᖅᑰᖅᐸ? ᑐᓴᒃᑲᓕᕈᒻᐹ ᑖᑦᓱᒥᖓ. ᑖᓐᓇᓗ ᐹᕆᓰ ᔩᓱᓯᒥᒃ ᓂᕆᔭᖅᑐᖃᐃᓚᐅᖅᐳᖅ ᐊᖏᕐᕋᒥᓄᑦ. ᔩᓱᓯᓗ ᓂᕆᖃᑎᒋᓕᓚᐅᖅᐹ. ᐊᓂᙳᐊᓚᐅᕆᑦᓯ, ᑐᓵᕕᓯ ᐅᐃᒪ? ᐊᓱᒎᖅ ᐅᐃᒪᐃᑦᑐᐊᐱᒃ. ᐃᓱᒍᓱᐊᖅᑐᖅ. ᐊᑦᓱᓕ. ᓱᓗᒍᓇ. ᑖᓐᓇ ᓱᓕᔪᒥᒃ ᓇᓚᐅᑦᑕᐃᔪᒍᓂ ᐅᓇ ᐊᕐᓇᖅ ᐊᑦᑐᑎᖓ. ᖃᐅᔨᒪᒐᓚᖅᐹ ᐊᔪᖅᑐᓕᐅᒻᒪᑦ. ᐅᓇ ᖃᐅᔨᒪᓛᖅᓴᐃᒻᒪ. ᐅᓂᒃᑳᓚᖓ. ᐊᖑᑎᖃᓚᐅᖅᐳᖅ ᒪᕐᕉᓂᒃ ᐊᑭᓕᑦᓴᓕᓐᓂᒃ, 515-ᓗ. ᓇᓪᓕᐊᓘᓐᓃᑦ ᐊᑭᓖᒍᓐᓇᙱᑦᑑᒃ, ᖁᔭᓐᓇᖅᑕᐅᓚᐅᖅᑑᒃ. ᓇᓪᓕᐅᓐᓴᐅᓚᖓᕙ? ᐃᓱᒪᕗᖓ ᐊᑭᓕᑦᓴᕐᓂᓴᑐᐃᓐᓇᖅ. ᓱᓕᕗᑎᑦ. ᐅᓇ ᑕᑯᓚᐃᑦ. ᐃᑎᖅᑎᓗᖓ ᐃᒥᕐᒥᒃ ᖃᐃᑦᓯᓚᐅᙱᓚᑎᑦ ᐃᑕᒐᒪ ᐃᕐᒥᐅᑎᑦᓴᖓᓂᒃ. ᐆᒪᓕ ᐃᑕᒐᒃᑲ ᖃᐅᓯᓕᖅᐸᐃᑦ ᓱᕐᕕᒥᓄᑦ, ᓄᓕᕐᒥᓄᓪᓗ ᐊᓪᓚᑎᖅᐸᐃᑦ. ᐃᕝᕕᒃᑯᓂᓚᐅᙱᓕᕐᒪᑦ. ᐆᒪᓕ ᑕᐃᒪᙵᑦ ᐃᑕᒐᒃᑲ ᑯᓂᑉᐸᐃᑦ. ᐅᖅᓱᒧᓪᓗ ᓂᐊᓱᕋ ᒥᖑᐊᓚᐅᙱᓚᐃᑦ. ᐆᒪᓕ ᐃᑕᒐᒃᑲ ᒥᖑᐊᖅᐸᐃᑦ ᑎᐸᑦᓯᐊᖅᑐᒧᑦ. ᐅᖃᐅᑉᐸᒋᑦ. ᑖᓐᓇ ᓴᖅᑭᑎᑦᓯᕗᖅ ᐃᓱᒪᒋᔭᐅᓐᓇᕕᐅᓂᕐᒥᒃ. ᒥᑭᔪᒥᒃ ᐃᓱᒪᒋᔭᐅᓐᓇᐃᑕᐅᓗᖅ ᓇᓪᓕᓕᑭᓐᓵᕗᖅ. ᐊᔪᕐᓂᑎᑦ ᐃᓱᒪᒋᔭᐅᓐᓇᐃᒃᐳᑦ. ᐅᑉᐱᓂᕕᑦ ᐱᐅᓕᕚᑎᑦ. ᑕᒪᑐᒪ ᑭᖑᕐᖓᒍᑦ ᐊᖅᐱᑕᖅᐳᖅ ᒎᑎᐅᑉ ᐊᑕᓂᐅᕕᖓ ᐊᔪᕆᖅᑐᐃᒍᑎᒋᓪᓗᒍ. ᐃᓕᓐᓂᐊᑎᓂ ᑐᐊᓚᐃᑦ ᐊᕐᓇᐃᓪᓗ ᐊᓂᕐᓂᕐᓗᖕᓂᒃ ᐃᓗᒻᒥᖅᑕᐅᓯᒪᑎᓪᓗᒋᑦ ᐋᖅᑭᓚᐅᖅᑕᖏᑕ ᐃᓚᒋᕙᐃᑦ. Mary Magdalene-ᒥᒃ ᑕᐃᔭᐅᔪᖅ, Joanna, ᐃᕈᑕᓯᒃᑯᓐᓂ ᐱᓇᓱᑦᑎᕕᓂᐅᑉ ᓄᓕᐊᖓ ᑰᓴᐅᑉ, ᐊᒻᒪᓗ Susanna. ᐃᕈᑕᓯ ᕈᒥᐅᓄᑦ ᐊᖓᔪᖅᑲᐅᑎᓪᓗᒍ ᒐᓕᓕᐊᒥ, ᔪᐊᓇᓯ ᐸᑦᑎᑎᕆᔨ ᐸᕐᓇᓇᐃᖅᑎᓄᒻᒧᐊᖅᑎᓚᐅᖅᐹ. ᑖᓐᓇ ᓱᐊᓚᐅᕐᒪᑦ ᐊᕐᓇᖃᖁᓇᒍ ᓄᑲᖓᑕ ᓄᓕᐊᖓᓂᒃ. ᓱᕙ? ᓇᐃᓂᐅᑉ ᐃᑎᕐᕕᖓᓄᐊᕈᑦᑕ ᐃᓗᐊᖅᓯᐅᓯᐊᓂᕗᑦ. ᑖᓐᓇ ᑐᖁᖓᔪᖅ ᐊᓈᓇᖓᑕ ᐃᕐᓂᑐᐊᕋᕙ ᐅᐃᒃᑯᓂᓪᓗᒥᓗ. ᔩᓱᔅᓕ ᐃᓕᑦᓱᒍᓱᓕᖅᐳᖅ ᐊᓈᓇᖓᓂ ᑕᑯᒐᒥ. ᐊᑦᑐᐹ ᐅᖃᕐᓗᓂᓗ, ᒪᑭᒋᑦ ᐃᕐᓃᒃ, ᐊᓱᐃᓛᒃ ᒪᑭᑏᓐᓇᑐᖅ. ᑖᓐᓇᓗ ᐊᓈᓇᖓᓄᑦ ᐅᑎᖅᑎᐹ. ᐊᐱᕆᒍᒃ. ᐃᒫᒃ, ᑖᓐᓇᐅᕖᑦ ᓂᕆᐅᒋᔭᕗᑦ ᑎᑭᑦᑐᓴᖅ? ᐅᕝᕙᓗ ᐊᓯᓐᓂᒃ ᓂᕆᐅᑉᐱᑕ? ᐊᑕᓂᐊᖅ, ᑐᐸᓕᕆᑦ. ᐊᑕᓂᐊᖅ. ᔪᐊᓇᓯ ᐊᐱᖅᓱᖁᔨᔪᖅ, ᐃᒫᒃ ᑖᓐᓇᐅᕖᑦ ᑎᑭᑦᑐᓴᖅ, ᐅᕝᕙᓘᓐᓃᑦ ᐊᓯᓐᓂᒃ ᓂᕆᐅᑉᐱᑕ? ᑕᑯᓚᑦᓯᓂᒃ ᐅᓂᒃᑲᐅᑎᒋᐊᖅᑐᕈᒃ. ᐃᓄᐃᑦ ᐋᖅᑭᑕᐅᒻᒪᑕ. ᑖᒃᑯᐊ ᐅᕙᓐᓄᑦ ᐅᑉᐱᑐᑦ ᖁᕕᐊᓱᑉᐳᑦ. ᐊᑎᑎᕋᓚᐅᕐᒪ. ᑲᑲᓚᐅᓚᒋᑦ. ᑕᑯᓂᓚᖅᑭᑦ? ᑕᑯᕙᕋ ᔩᓱᓯ. ᐊᖑᑦ ᑲᙵᓱᐃᕗᖅ ᐱᕈᖅᓯᐊᓴᕐᓂᒃ. ᑲᙵᓱᑕᖏᑦᑕ ᐃᓚᒌᑦ ᓯᓚᑖᓂᐅᖅᐳᑦ ᑐᓪᓕᐊᖅᑕᐅᕗᓪᓗ. ᑎᒻᒥᐊᓪᓗ ᓂᕆᔭᐅᓗᑎᒃ. ᑖᒃᑯᐊᓕ ᐅᓚᕋᓪᓚᓄᑦ ᑲᑕᑦᑐᑦ ᐱᕈᓕᕋᒥ ᐸᓂᖅᐳᑦ ᐃᒪᖃᙱᓇᒥᒃ. ᑲᑭᓪᓚᐅᑎᓄᑦ ᑲᑕᑦᑐᑦ, ᑲᑭᓪᓚᐅᑏᑦ ᐱᕈᖃᑎᒋᕙᐃᑦ ᑐᖁᑉᐸᐃᓗ. ᐃᓪᓗᓴᐃᒧᓪᓕ ᑲᑕᑦᑐᑦ ᐱᕈᑦᓯᐊᑐᒻᒪᕆᐅᓚᐅᖅᐳᑦ ᐅᐊᓇᖃᓐᑕᕕᓪᓗᐊᓱᑎᒃ. ᐊᑕᓃᖅ, ᓲᖅ ᐅᖃᓲᕗᕕᑦ ᐃᓗᑎᒍᑦ ᐃᓅᓴᓚᐅᕐᒪᑦ. ᖃᐅᔨᒪᐅᑎᑦᓴᒥᒃᑯᑎᐅᑉ ᐊᑕᓃᐅᕕᖓᓂ ᑐᓂᔭᐅᒪᕗᑎᑦ. ᐊᓯᔾᔨᓕ ᑐᑭᓯᒍᓐᓇᖅᐳᑦ ᐊᓪᓕᐅᓚᐅᖅᑎᒍᑦ ᑕᐅᑐᐊᖓᒐᒥᒃ ᑐᑭᓯᖅᑲᓚᕋᑎᓪᓗ. ᑖᓐᓇ ᐊᓪᓕᐅᓗᖅ ᐃᒪᐃᑦᑐᖅ. ᐱᕈᖅᓯᐊᓵᐲᑦ ᑲᑕᑦᑐᑦ ᐊᖅᑯᓯᓂᕐᒧᒃᑯᑎᐅᑉ ᐅᖃᐅᓯᕆᕙᖏᑦ, ᓵᑖᓐᓯᐅᓪᓕ ᑖᒃᑯᐊ ᐅᖃᐅᓰᑦ ᑎᒍᓚᕙᐃᑦ ᑐᓴᖅᑐᑦ ᐅᑉᐱᖁᓇᒋᑦ ᐱᐅᓕᔭᐅᖁᓇᒋᓪᓗ. ᐱᕈᖅᓯᐊᓵᐲᓪᓕ ᐅᓚᕋᓪᓚᒨᖅᑐᑦ ᑐᓴᖅᑕᐅᒐᓗᐊᖅᐳᑦ ᐅᑉᐱᕆᑦᓱᒋᓪᓗ. ᐊᒫᖅᑖᖏᓪᓚᓕ. ᐅᑉᐱᓚᐅᕋᓗᐊᕐᓗᑎᒃ ᐆᑦᑐᑕᐅᓂᖃᓕᕋᒥᒃ ᑲᑕᒌᖅᑐᑦ. ᑲᑭᓪᓚᐅᑎᓕᓄᑦ ᑲᑕᑦᑐᑦ ᑐᓴᖅᑕᐅᒋᕗᑦ. ᑭᓯᐊᓂ ᓯᓚᕐᔪᐊᑉ ᐊᓕᐊᓇᕐᓂᖓᓄᑦ ᑎᑭᑕᐅᒐᒥᒃ ᑐᖁᕗᑦ ᐱᕈᕐᕕᐅᒍᓐᓇᕋᑎᒃ. ᐃᓪᓗᓴᐃᖃᑦᑐᒧᓪᓕ ᑲᑕᑦᑐᑦ ᑐᓴᖅᑕᐅᕗᑦ ᐅᑉᐱᕆᑦᓱᒋᓪᓗ ᐆᒻᒪᑎᒻᒥᒍᑦ, ᕿᓄᐃᓵᖅᐳᓪᓗ ᐱᕈᕐᕕᐅᒋᐊᓪᓚᖏᓐᓂᒥᓂ. ᖁᓪᓕ ᐃᑭᑦᓱᒍ ᒪᑐᓚᐅᕗᙱᓚᖅ, ᐃᓪᓕᐅᓪᓘᓐᓃᑦ ᐊᑖᓄᑦ. ᐃᓂᖓᓄᑦ ᐃᓕᕚᓪᓕ ᐃᑎᖅᑐᓕᒫᑦ ᖃᒧᓗᒥ ᑕᑯᖁᓪᓗᒋᑦ. ᑐᓇᑐᐃᓐᓇᖅ ᐃᔪᖅᑕᐅᓯᒪᓗᖅ ᓄᐃᑎᑕᐅᓂᐊᖅᐳᖅ, ᓴᖅᑭᔮᙱᑦᑐᖅ ᓴᖅᑭᑦᑕᐅᓂᐊᖅᐳᖅ, ᓴᖅᑭᔮᖅᑎᑕᐅᓗᓂᓗ. ᐅᔾᔨᑐᕆᑦᓯ ᖃᓄᖅ ᑐᓴᐅᒻᒪᖔᑦᓯ, ᐱᖃᖅᑐᖅ ᑐᓂᔭᐅᓂᐊᕐᒪᑦ. ᐱᖃᙱᑦᑐᕐᓕ ᐊᖅᓵᑕᐅᓂᐊᖅᐳᖅ ᐊᓪᓛᑦ ᒥᑭᔪᒥ ᐱᖃᖓᓱᕆᒐᓗᐊᖅᐸᑦ. ᐃᓕᓐᓂᐊᑦᓯᔨ, ᐊᓈᓇᒃᑯᓐᓅᕕᑦ ᑕᑯᓚᐅᒍᒪᕗᑎᑦ ᓯᓚᒦᑦᑐᐃᑦ. ᐃᓚᒋᕙᒃᑲᓗ ᑯᑎᐅᑉ ᐅᖃᐅᓯᖏᓐᓂᒃ ᑐᓴᖅᑐᑦ ᒪᓕᓪᓗᒋᓪᓗ. ᓱᓪᓗᐃᑦ ᐃᓚᖓᓐᓂ ᐃᓕᓐᓂᐊᑎᒥᓂᒃ ᐃᓚᖃᖅᓱᓂ ᐅᒥᐊᒧᑦ ᐃᑭᕗᖅ, ᐅᖃᖅᖢᓂᓗ, ᑕᓯᐅᑉ ᐊᑭᐊᓄᐊᓚᐅᖅᑕ. ᐊᓱᐃᓛᒃ ᐃᖏᕐᕋᓕᕋᒥᒃ ᔩᓱᓯ ᓯᓂᓯᕗᖅ. ᐊᑕᓃᖅ! ᐊᑕᓃᖅ! ᔩᓱᓯ! ᑐᖁᓯᖅᑰᕋᑦᑕ! ᓇᓚᐅᓯᕗᒍᑦ! ᐃᒫᓯᕗᒍᑦ! ᐊᒻᒪᑦᑎᓕᐊᖅᑎᒍᑦ! ᐊᑕᓃᖅ! ᐊᓐᓇᓯᕗᒍᑦ! ᐅᑉᐱᓂᓯᓕ. ᑲᑎᐊᕋᒧᑦ ᑎᑭᑉᐳᖅ ᑕᓯᐅᑉ ᐊᑭᐊᓂᑦᑐᒧᑦ ᒐᓕᓕᐊᒥᑦ ᐱᑦᓱᑎᒃ. ᔩᓱᓯ, ᑯᑎᐅᑉ ᐃᕐᓂᖓ, ᓱᓚᖓᒪ, ᕿᓄᕕᒋᕙᒋᑦ, ᓱᒋᐊᕐᓇᒪ. ᑭᓇᐅᕕᑦ? ᐅᓄᖅᑐᑦ. ᐊᑕᓃᖅ ᐃᑎᔪᒧᑦ ᐃᑎᖅᓴᒨᖅᑎᓇᒍᑦ, ᑯᑯᓯᓄᑦ ᐃᑎᖅᑎᑎᒍᑦ ᐃᒃᑯᓄᖓ. ᑕᕝᕙ ᐊᓂᕐᓂᕐᓗᐃᑦ ᐃᓄᖕᒥᑦ ᐊᓂᕗᑦ. ᑰᒃᑰᓯᓄᓪᓗ ᐃᑎᖅᐳᑦ. ᑕᒫᓃᙱᓚᐅᕆᑦ! ᐊᖑᐊᓗᒃ! ᑕᒫᓃᓐᓂᖅ! ᐊᐅᓪᓚᕆᑦ! ᐊᑏ! ᑕᒫᓃᖑᓚᐅᖅᓯᒪᓚᐅᕆᑦ! ᒪᓕᓯᕙᒋᑦ ᓇᒧᓪᓕᒫᖅ. ᐊᑏ ᖁᓚᐅᙵ. ᐊᖏᕐᕋᓕᕆᑦ. ᐅᓂᒃᑳᕆᐊᖅᑐᓗᑎᑦ. ᔩᓱᓯ ᐃᓕᓐᓂᐊᑎᖏᓪᓗ ᑖᒃᑯᑑᑦᓱᑎᒃ ᖃᐅᔨᒪᔭᐅᑦᑕᐃᓕᑦᓱᑎᒃ ᐸᑦᓴᐃᑕᒨᖅᐳᑦ. ᐃᓄᒋᐊᒃᑐᐃᓪᓕ ᖃᐅᔨᒐᒥᒃ ᒪᓕᓕᖅᐹᑦ. ᐅᓐᓄᓕᖅᑎᓗᒍᓗ ᐲᑦᑐᕈᓯ ᐅᖃᖅᐳᖅ, ᐊᑕᓃᖅ, ᑕᒫᓃᖁᙱᓚᐅᒃᑭᑦ, ᓂᕿᑦᓴᓴᐅᒋᐊᕐᓂᐊᒪᑕ ᓯᓐᑕᕕᑦᓴᒥᓪᓗ. ᑕᖃᒃᑲᑕ ᐃᑲᙵᑦ ᓄᓇᓕᒻᒥᑦ, ᑕᒪᓐᓇ ᓱᓇᖃᙱᒻᒪᑦ. ᓂᕆᓪᓚᐅᖅᓯᒌᓐᓂᒃ ᐅᑯᐊ. ᐅᑯᓇᙵᑦ ᐸᓂᖅᑎᑕᑎᓪᓕᒪᓂ ᐃᖃᓗᓐᓂᓗ ᒪᕐᕉᓂ. ᓂᖅᑐᓇᖅᑑᑎᑦ ᑯᑎ ᐊᑕᓃᕗᑦ, ᕿᓚᕐᔪᐃᑦ ᐊᑕᓂᖓᑦ, ᓇᑯᕐᒦᒃ ᓂᕿᐊᖅᑎᒐᑦᑎᒍᑦ. ᒥᑦᑎᐊᕗᖓ. ᑭᓇᐅᓂᕋᖅᑕᐅᕗᖓ? ᓚᓲᑦ, ᔪᐊᓇᓯ ᐸᑦᓯᑎᕆᔨ. ᐃᓚᖏᓪᓗ ᓚᔪᑦ ᐃᓚᐃᔾᔮ. ᐃᓚᖏᓪᓗ ᐅᖃᖅᑐᑦ ᓇᓚᐅᑦᑕᐃᔫᓂᕋᐃᔪᑦ. ᐊᐃᑦᓱᒪᓂᑕᐃᑦ. ᐃᕝᕕᓪᓕ? ᑭᓇᐅᓂᕋᐃᕕᓪᓕ? ᖃᕆᓴᐅᓯᐅᕗᑎᑦ. ᑭᓇᒧᑦ ᐅᖃᕐᓂᐊᕋᓯ, ᐃᓅᑉ ᐃᕐᓂᖓ ᓇᕐᕋᐅᒋᔭᐅᕕᕐᔪᐊᓛᕐᒪᑦ, ᑐᖁᑕᐅᓗᓂᓗ. ᒪᑭᓛᖅᐳᓕ ᐅᓪᓗᐃᑦ ᐱᖓᓗᐊᓐᓂ. How clearly the sky reveals God's glory. Each day announces it to the following day. Each night repeats it to the next. ᑭᓇ ᒪᓕᓚᖓᓗ ᐅᕙᓐᓂᒃ? ᐅᕙᖓ ᐊᑕᓃᖅ. ᑭᓯᐊᓂ ᓲᕐᓗᒥ ᐃᓚᒃᑲ ᖃᐅᔨᑎᒋᐊᓕᒃᑲ. ᑭᓇᑐᐃᓐᓇᖅ ᑐᓂᒪᓗᓂ ᕿᕕᐊᖅᐸᒃᑯᓂ ᑭᖑᒧᑦ ᐊᑐᙱᓚᖅ ᑯᑎᒧᑦ. ᑭᓇᑐᐃᓐᓇᖅ ᒪᓕᒍᒪᒍᓂ ᓇᒻᒥᓂᖅᓱᓂᐊᕋᓂ. ᑕᐃᒪᐃᒍᓐᓇᕈᓂᓕ ᒪᓕᓪᓕ ᐅᕙᓐᓂᒃ. ᐃᓅᓯᕐᒥᓂᒃ ᐊᓐᓂᕈᓱᑐᖅ ᐊᓯᐅᓕᓛᕐᒪᑦ. ᐃᓅᓰᕈᑦᑐᓕ ᐱᓪᓗᖓ ᐱᐅᓕᒍᒪᖅᐹ. ᐃᓅᑉ ᐱᕙᓪᓕᓚᖓᒪ ᓯᓚᕐᔪᐊᑉ ᐱᑖᕆᒍᓂᐅᒃ ᑕᕐᓂᖓ ᐊᑭᓖᒍᑎᒋᓗᒍ. ᑲᙳᓲᑎᒋᔭᐅᒐᒪ ᐊᓘᓱᖅᑑᓯᒃᑲᓗ. ᑖᓐᓇᑦᑕᐅᖅ ᑲᙳᓲᑎᒋᓂᐊᕆᕙᕋ ᑎᑭᒍᒪ, ᐊᑖᑕᓗ ᑯᑎ ᐱᓐᓇᓇᕐᓗᓄᒃ. ᐃᓚᖏᓪᓗ ᑐᖁᓂᐊᙱᓚᑦ ᑯᑎᐅᑉ ᐊᑕᓂᐅᕕᖓ ᑕᑯᓚᐅᕐᓇᒍ. ᔩᓱᓯᓗ ᑐᑦᓯᐊᕆᐊᖅᑐᖅᐳᖅ ᖃᖅᑲᒧᑦ, ᐲᑎᕈᓯᓗ, ᔪᐊᓇᓯᓗ, ᔭᐃᒥᓯᓗ ᐃᓚᒋᓪᓗᒋᑦ. ᔩᓱᓯ ᑐᑦᓯᐊᓕᕐᒪᑦ ᑕᐅᑦᑐᐊ ᐊᓯᔾᔨᖅᐳᖅ, ᐊᓐᓄᕌᖓᓗ ᖃᑯᖅᓯᕗᖅ ᕿᓪᓕᖅᑑᓕᕐᓗᓂ. ᓄᐃᑲᓪᓚᐴᒃ ᔩᓱᓯᐅᑉ ᐅᖃᖃᑎᖏᒃ ᒨᓯᓯᓗ ᐃᓚᐃᔾᔭᓗ, ᐱᓐᓇᕐᓇᖅᑐᕐᔫᓪᓗᑎᒃ ᓴᖅᑭᑦᑑᒃ. ᑯᑎᐅᑉ ᐱᖁᓚᖓ ᑲᔪᓯᑎᓂᐊᓕᖅᐸᐃᑦ? ᔩᕈᓴᓕᒻᒥ ᑐᖁᓛᖅᑯᑎᑦ. ᑖᒃᑯᐊᓗ ᐊᓯᐅᖕᒪᑎᒃ ᐲᑎᕈᓯ ᔩᓱᓯᒧᑦ ᐅᖃᖅᐳᖅ. ᐊᑕᓃᖅ, ᑕᒫᓃᓐᓂᕗᑦ ᐱᐅᔫᕗᖅ. ᑐᑉᐱᑎᓯᕗᒍᑦ ᐱᖓᓱᓂᒃ. ᑐᐱᑦᓴᓃᕕᑦ? ᐅᖄᖏᓐᓈᑎᓪᓗᒍ ᓄᕗᔭ ᓴᖅᑭᑉᐳᖅ. ᑖᑦᓱᒧᖓᓗ ᑖᓪᓕᖅᑕᐅᕗᑦ. ᐃᓚᐃᔾᔭᐅᓗ. ᐃᓕᓐᓂᐊᑎᓪᓕ ᑲᑉᐱᐊᓱᓕᖅᐳᑦ. ᓄᕗᔭᒥᒡᓗ ᓂᐱ ᑐᓴᖅᓴᐅᕗᖅ ᐅᖃᖅᑐᖅ, ᐅᓇ ᑕᕝᕙ ᐃᕐᓂᕋ ᑎᓕᓯᒪᔭᕋ, ᓈᓚᒃᓯᐅᒃ. ᐃᓕᓴᐃᔩ, ᐃᓕᓴᐃᔩ, ᐃᕐᓂᕋ ᑕᑯᓚᐅᕈᒃ. ᐃᑲᓗᓚᐅᕈᒃ, ᐃᑲᓗᓚᐅᕈᒃ. ᐃᕐᓂᑐᐊᕌᐱᒐ, ᐃᓕᓐᓂᐊᑎᓐᓂᐅᕕᑦ ᐊᓄᕐᓂᓗᐃᑦ ᐊᓂᑎᑕᐅᒐᓱᐊᑲᐃᓐᓇᑐᑦ, ᑭᓯᐊᓂ ᓱᑲᐃᓐᓇᖏᑦᑐᑦ. ᐅᑉᐱᓂᒃᑐᓯ ᐊᓗᒃᑎᓕᑦᑐᐃᓐᓇᑐᓯ, ᖃᓄᓗᐊᓕ ᕿᓂᖅᓴᕚᖃᕆᐊᖅᐳᖓ ᐃᓕᑦᓯᓂᒃ. ᐃᕐᓂᖃᐃᓕ. ᑭᓇᕋᓛᖅᑲᑕᐅᓗᒃ. ᐊᑯᒻᒪᕌᓗᒃ. ᐃᓕᓐᓂᐊᓕᓚᐅᖅᑎᒍᑦ ᐊᑕᓃᖅᑐᑦᓯᐊᕈᓯᕐᒥᒃ. ᐃᒪᐃᓕᐅᕐᓗᓯ. ᐊᑖᑕᕗᑦ ᕿᓚᒻᒦᑦᑐᑎᑦ. ᐊᑏᑦ ᐃᑦᓱᓇᐃᑦᑐᖅ. ᐊᑕᓂᐅᓃᑦ ᖃᐃᓕ ᐱᔪᒪᓚᐃᑦ ᐱᓂᐊᖅᑕᐅᓕ ᓄᓇᒥᓲᕐᓗ ᕿᓚᒻᒥ. ᖃᐅᑕᒫᑦ ᓂᕿᑦᓴᑦᓂᒃ ᑐᓂᑦᓯᕕᒋᑎᒍᑦ. ᐊᓗᕐᓂᕗᑦ ᐃᓱᒪᒋᔪᓐᓇᐃᒋᑦ. ᐊᓗᒃᑐᓕᕕᒍᑦᑕ ᐃᓱᒪᓘᓐᓇᐃᕕᖁᓪᓗᑕ. ᐆᑦᑐᑕᐅᓇᑐᒥᒃ ᐱᖁᓇᑕ. ᓴᐳᐃᑦᑎᒍᓪᓕ ᐱᐅᙱᑦᑐᒥᑦ. ᑐᑦᓯᕋᕆᑦᓯ, ᑐᓂᓯᕕᐅᓂᐊᖅᐳᓯ ᑕᒐ. ᕿᓂᕆᑦᓯ, ᑕᕝᕙ ᓇᓂᓯᓂᐊᖅᐳᓯ. ᐊᑦᓴᑕᕆᑦᓯ, ᐅᒃᑯᐃᑦᑕᐅᓂᐊᖅᐳᓯ ᑕᒐ. ᑕᒪᓐᓇ ᐃᓕᖓᕗᖅ ᑭᓇᑐᐃᓐᓇᒧᑦ, ᑐᑦᓯᕋᖅᑐᒧᑦ, ᕿᓂᖅᑐᒧᑦ ᐊᑦᓴᑕᖅᑐᒧᓪᓗ. ᐊᑖᑕ ᐊᐃᑦᑎᒍᓐᓂᐸ ᖁᓪᓗᒋᐊᒥᒃ. ᐃᕐᓂᖓ ᐃᖃᓗᒍᑦᑎᓗᒍ. ᖁᐱᕐᒥᓪᓘᓐᓃᑦ ᒪᓐᓂᕈᑦᑎᓗᒍ. ᐱᐅᙱᑦᑑᒐᓗᐊᖅᑐᓯ ᐱᐅᓕᒥᒃ ᑐᓂᓯᐅᒍᕗᓯ. ᑕᐃᒪᐃᒻᒪᑦ ᐊᑖᑕ ᕿᓕᒻᒦᑦᑐᖅ ᑐᓂᓯᓂᐊᖅᐳᖅ ᐊᓂᕐᓂᒥᒃ ᐃᑦᓗᓇᐃᑦᑐᒥᒃ ᑖᒃᑯᓄᖓ ᕿᓄᓗᓄᑦ. ᐅᖃᐅᑎᕙᑦᓯ, ᐃᓱᒪᓛᕐᓂᐊᕋᓯ ᐃᓅᒃᑯᓕᑦᓴᓯᓂᒃ, ᓂᕿᑦᓴᓂᒃ, ᐊᓐᓄᕌᑦᓴᓂᒃ. ᐃᓅᓯᖅ ᐊᑭᑐᓐᓇᓂᖅᓴᐅᒻᒪᑦ ᓂᕿᑦᓴᓂᒃ ᐊᓐᓄᕌᑦᓴᓂᒃ. ᑕᑯᓚᐅᖅᓯᒌᑦᑐᓗᒐᐃᑦ ᓂᕿᑦᓴᒥᓂᒃ ᐱᕈᖅᑎᓯᙱᑦᑐᑦ ᕿᒪᑐᖃᕋᑎᓪᓗ. ᑯᑎᐅᓪᓕ ᓂᕆᑎᑉᐸᐃᑦ. ᑖᒃᑯᓂᖓᓕ ᐊᑭᑎᒋᔭᐅᓂᖅᓴᐅᕗᓯ. ᓇᓪᓕᓯ ᐃᓱᒪᓛᖅᑐᖅ ᐃᓅᓯᖅ ᐅᐃᒎᒍᓐᓇᐸᐅᒃ. ᑕᐃᒪᐃᒍᓐᓇᐃᒃᑯᓯ ᐊᓯᓯ ᐃᓱᒫᓗᒋᓇᒋᑦ. ᑕᑯᒋᑦ ᐱᕈᖅᓯᐊᑦ, ᐱᕈᓲᑦ, ᕿᑲᑐᐃᓐᓇᑐᐃᑦ. ᓲᓗᒧᓂ ᐱᖏᑦ ᑕᑯᒥᓇᙱᓐᓂᖅᓴᐅᓚᐅᖅᐳᑦ ᑖᒃᑯᓇᙵᑦ. ᑯᑎ ᐱᕈᖅᑎᓲᑦ ᓄᓇᒥᒃ ᐱᐅᓗᐊᓗᒻᒥᒃ ᓱᒃᑯᑕᐅᓂᐊᕋᓗᐊᕐᒪᑦ. ᐊᓱᒎᖅ ᑲᒪᒋᔭᐅᕗᓯ ᑯᑎᒧᑦ ᐅᑉᐱᓂᑭᑦᑐᓯ. ᐅᑉᐱᓂᕚᖏᓪᓕᑕᐅᖅ. ᐅᑉᐱᓂᓯ ᒥᑭᓂᖅᐹᖅ ᐱᕈᖅᓯᐊᖅᑎᑕᐅᖅᐸᑦ. ᐅᖃᕈᓐᓇᐳᓯ ᓇᐹᖅᑑᖅ ᐊᒧᒋᑦ ᐃᒪᖅᐱᒧᓪᓗ ᓅᑦᑎᕆᑦ ᐊᖏᕐᓂᐊᐳᓪᓗ. ᐅᑦᑐᑕᐅᓂᖅ ᑎᑭᑉᐸᓚᖓᕗᖅ. ᐊᒃᐱᐊᓇᒦᓪᓕ ᐱᑎᑦᓯᔪᑦ. ᐱᐅᓂᖅᓴᐅᕗᑦ ᑕᐃᓐᓇ ᐱᑎᑦᓯᔪᖅ ᐃᒪᖅᐱᒧᑦ ᐃᒋᑕᐅᒍᓂ ᖁᖏᓯᕐᒥᓗᓂ ᐅᓚᖅᑲᒥᒃ ᑲᒃᑲᓛᓂᑦ ᐱᐅᙱᔾᔪᑎᑦᓯᓂᖓᓂᑦ. ᖃᓄᐃᑦᑑᕚ ᑯᑎᐅᑉ ᐊᑕᓃᕕᖓ? ᐃᒪᐃᑦᑑᕗᖅ. ᐱᕈᖅᓯᐊᓴᖅ ᑲᖓᓱᑦᑕᐅᖅ ᐱᕈᖅᓰᕕᒻᒧᑦ. ᑖᓐᓇ ᐱᕈᖅᓯᐊᓴᖅ ᐱᕈᖅᐳᖅ ᓇᐹᖅᑐᖑᖅᓱᓂ ᖁᐸᓄᐊᓪᓗ ᐃᕙᕕᑦᑖᐳᑦ ᐊᑭᕈᖏᓐᓂ. ᑐᑭᓯᑦᓯᐊᕌᐱᑦᑕᖓᓚᖓ. ᓱᒧᑦ, ᑲᑎᒪᑦᓯᓲᕗᑦ ᐊᓗᒃᑐᓃᓐᓂᒃ ᐊᓯᖏᓐᓂᓗ? ᐋᓐᓂᐊᙱᑦᑐᐃᓐᓂᐅᓕᔭᐅᓚᕆᐊᖃᙱᓚᑦ ᖃᓂᒪᓗ ᑭᓯᒥ. ᐊᓗᒃᑐᓕ ᖃᐃᖁᔭᖅᑐᐸᒃᑲ ᖃᕿᐊᓕᖁᓪᓗᒋᑦ. ᐃᓱᐊᖅᑐᖅ ᐱᓇᒋᑦ. ᐅᓂᒃᑲᐅᑎᓚᐅᕐᒥᑕᓲᑦ ᐊᑕᓃᕕᐅᑉ ᒥᑦᓵᓄᑦ. ᑲᑉᐱᐊᓱᒐᓯ ᐊᒥᓲᙱᒃᑲᓗᐊᖅᑐᓯ, ᐊᑖᑕᓯ ᖁᕕᐊᓱᓗᓂ ᑐᓂᓯᒐᒪᒪ ᐊᑕᓃᕕᒻᒥᓂᒃ. ᐱᖁᑎᓯᓂᐅᖅᑎᒋᓯᐅᒃ. ᑮᓇᐅᓚᐃᑦ ᑐᓂᓗᒋᑦ ᐊᓗᖅᓴᑐᓄᑦ, ᕿᓚᒻᒥ ᐊᓯᕈᓗᐃᑦᑐᓂᒃ ᐱᖁᑎᑐᐊᖃᕐᓗᓯ. ᑎᓕᒐᐅᖅᑲᓚᙱᑦᑐᓂᒃ, ᓱᒃᑯᑕᐅᓂᐊᙱᑦᑐᓂᒃ. ᐱᖁᑎᓂᒃ ᐆᒪᒥᐅᑕᖃᐃᓐᓇᒪᑕ. ᐊᕐᓈᖅ, ᖃᓂᒻᒪᓴᖃᕈᓐᓇᐃᐳᑎᑦ? ᑕᑯᒋᑦ, ᑕᑯᒋᑦ ᐋᖅᑭᑐᖅ. ᓇᑕᓐᓇᑐᖅ ᑕᑯᒋᑦ ᐋᖅᑭᑐᖅ. ᑕᑯᓚᐅᕆᑦᓯ. ᐊᑕᓃᖅ, ᓂᖅᑐᑕᐅᓕ. ᐊᑯᓂᐊᓗᒃ. ᓇᑯᕐᒦᒃ, ᐊᕙᐃ. ᐅᓪᓗᐃᑦᓯᒃᓯᐅᒍᑦ ᐱᓇᓱᕝᕕᐅᓄᑦ. ᑖᒃᑯᓇᓗ ᐋᖅᑭᑕᐅᓛᖅᑐᓯ ᓴᐸᑎᒥᐅᙱᑦᑐᖅ. ᑕᒃᑯᒨᖅᑐᓯ. ᐆᒪᓗᖁᔨᑦᓯᓂᒃ ᐱᑎᑦᑖᓴᔪᒃᐳᓯ ᐃᒥᖅᑎᒋᐊᖅᑐᓱᒍᓗ ᓴᐸᑎᐅᑎᓗᒍ. ᐃᓐᓇᓕᐊᕐᓇᖅ ᐊᐃᑉᐸᓚᖃᖅ ᑭᖑᕚᖓ, ᓵᑕᓐ ᕿᓕᑦᓱᓯᒪᓚᐅᖅᑕᖓ ᐊᕐᕌᒍᓂ 18-ᓂ. ᕿᓚᐅᑦᑖᑕᐅᓚᕆᐊᖃᙱᓚ ᓴᐸᑎᒥ. ᐱᐅᑎᑦ, ᐃᓕᓐᓂᐊᑦᓯ ᖃᓄᖅ ᓄᖑᓰᑦᑎᒥᒃ ᐃᓂᕆᖅᑖᕈᓐᓇᐳᖓ? ᓲᖅ ᐱᐅᓗᒥ ᑕᐃᕕᙵ. ᑯᑎᒋᓐᓇ ᐱᐅᓗᑐᐊᖅ, ᖃᐅᔨᒪᕙᑎᑦ ᐱᖁᓚᐃᑦ, ᐊᓯᓐᓂᐊᕆᐊᖃᙱᓚᑎᑦ, ᐃᓄᐊᖅᑐᓴᐅᙱᓚᑎᑦ, ᓴᓪᓗᑐᑦᓴᐅᙱᓚᑎᑦ, ᓲᓱᑦᓴᕆᑦ ᐊᖓᓗᖅᑳᓃᕕᑦ. ᑲᒃᑲᓛᕈᕐᓂ ᑖᒃᑯᐊ ᑕᐃᒪᖓᑦ ᒪᓕᑦᑕᒃᑲ. ᓱᓕᓗ ᓂᕐᕈᑎᒋᒃᑭᑦ ᐱᑎᑦ. ᑮᓇᐅᓚᐃᑦ ᐊᓗᖅᓴᑐᓅᕐᓗᒋᑦ. ᑕᒐ ᕿᓚᒥ ᐱᑦᓴᖃᖅᐳᑎᑦ ᒪᓕᓕᑕᐃᓐᓇᖓᓗ. ᐊᒃᓱᐃᑑᕗᒍᑦ. ᒪᕆᒃ. ᐊᓗᕐᓇᐳᖅ ᐊᒃᓱᐃᑑᑉ ᐊᑕᓄᐃᕕᒻᒧᑦ ᐃᑎᕆᐊᖅ. ᐊᓗᕐᓇᙱᓐᓴᐅᕗᑦ ᑳᒪᓗ ᒥᖅᑯᑎᔪᑦ ᐃᔨᖓᒍᑦ ᐱᓗᓂ ᐊᒃᓱᐃᑑᑉ ᐃᑎᕐᓂᐊᓂᖓᓂᑦ ᐊᑕᓃᕕᒻᒧᑦ. ᑭᓪᓕ ᐱᓕᐅᓐᓇᖅᑲ? ᐊᓗᕐᓇᑐᖅ ᐃᓄᒻᒧᑦ ᐊᓗᕐᓇᙱᓚᖅ ᑯᑎᒧᑦ. ᑯᑎᐅᑉ ᐊᑕᓃᕕᖓ ᓇᓃᓐᓂᐊᑐᖅ. ᑯᑎᐅᑉ ᐊᑕᓃᕕᖓ ᑕᑯᑦᓴᐅᓂᐊᙱᑦᑐᖅ ᐃᔩᓐᓄᑦ. ᐃᓐᓇᑕᒐ, ᑕᐃᑲ, ᐅᐊᖅᑐᐊᕐᓂᐊᙱᓚᖅ. ᑯᑎᐅᑉ ᐊᑕᓃᕕᖓ ᐃᓗᑦᓯᓃᒻᒪᑦ. ᑕᐃᓐᓇ ᐅᓪᓗᖅ ᓇᓪᓕᐅᑎᓛᖅᐳᖅ ᑕᑯᓘᒪᓂᓯ ᐃᓅᑉ ᐃᕐᓂᖓᓂᒃ ᑕᑯᓛᙱᑕᓯ. ᖃᐅᒻᒪᓚᒃ ᖃᐅᒻᒪᐃᕕᒻᒪᑦ ᓯᓚᒥᒃ, ᑕᐃᒫᑦᑕᐅᖅ ᐃᓅᑉ ᐃᕐᓂᖓᑕ ᐅᓪᓗᖓ. ᑭᓯᐊᓂᓕ ᑕᐃᒪᐃᓚᐅᖅᑳᑎᓐᓇᒍ ᐃᓅᑉ ᐃᕐᓂᖓ ᐊᖏᔪᒥᒃ ᐋᓐᓂᐊᑎᑕᐅᒋᐊᖃᖅᐳᖅ, ᓇᕐᕈᒋᔭᐅᓗᓂᓪᓗ ᒫᓐᓇ ᐃᓅᓗᓄᑦ. ᐲᕆᐊᑭᓂᓴᐅᕗᖅ ᕿᓚᓗ ᓄᓇᓗ ᓄᖑᑉᐸᑎᒃ, ᐱᖅᑯᔭᕐᓂ ᓈᓂᑯᓘᓪᓘᓐᓃᑦ ᐊᑕᐅᓯᐅᑉ ᐊᑑᑎᔭᕈᓚᙱᓐᓂᖓᓂᒃ. ᓇᓚᐅᑦᑕᐃᔪᖅ ᐊᖓᔪᖅᑳᓗᒃ ᑕᐅᑐᑦᑕᓯᓂᒃ ᑐᓴᖅᑕᓯᓂᒃ ᑕᑯᔪᓐᓇᓚᐅᙱᓚᑦ, ᑐᓴᔪᓐᓇᓚᐅᙱᓚᑦ. ᓱᒋᐊᖅᐱᑕ? ᖃᓄᖅ ᐊᓪᓚᓯᒪᒻᒪᑦ? ᖃᓄᖅ ᑐᑭᓯᔭᑎᑦ? ᓇᓪᓕᐊᓗᑎᑦ ᑯᑎᒥᒃ, ᐆᒻᒪᑎᓄᑦ, ᑕᕐᓂᓄᓪᓗ, ᓲᖑᓂᕐᓄᑦ, ᐃᓱᒪᓐᓄᓪᓗ. ᓯᓚᖅᑳᑎᑦ ᓇᓪᓕᐊᓗᒋᑦ. ᓱᓕᕗᑎᑦ, ᑕᐃᒪᐃᒍᕕᑦ ᐃᓅᓂᐊᖅᐳᑎᑦ. ᓯᓚᖅᑲᑎᒃᑲᓐᓂᕋᐅᒃ. ᐅᓐᑕᖅᑭᓴᐅᙱᑐᑦ. ᓰᓴᕆ ᓯᓚᖅᑲᑎᒐ. ᑕᐃᑦᓱᒪᓂ ᐊᖑᑎᒃ ᐱᓱᓚᐅᖅᐳᖅ ᐃᔭᕆᑯᒧᑦ. ᐅᐸᑦᑐᑕᐅᕗᕐᓗ ᑎᓪᓕᑎᓄᑦ ᓯᕐᓚᒃ ᑐᖁᓇᒍ. ᑕᐃᑦᓱᒪᓂ ᔫᑎᐊᓗᐃᖅᑐᐃᑦ ᐊᖅᑯᓵᖅᐳᖅ. ᑖᓐᓇᓕ ᑐᖁᓕᖅᑐᖅ ᑕᑯᒐᒥᐅᒃ ᓴᓂᖅᑯᑐᐃᓐᓇᐹ. ᐊᒻᒪᑦᑕᐅᖅ ᓕᕙᐃᑎ ᑕᒪᐅᓈᕆᕗᖅ. ᐊᐃᕕᐊᖅᐳᑦ ᑐᖁᓕᖅᑐᒧᑦ ᑕᑯᑦᓴᑐᐃᓐᓇᐅᓪᓗᓂ ᖄᖏᕆᕗᖅ. ᓵᒪᕆᐊᕐᒥᐅᑕᐅᖅ ᑕᒪᐅᓇ ᐊᕐᕆᑕᕆᕗᖅ. ᑎᑭᒐᒥ ᑐᖁᓕᖅᑐᒧᑦ ᑖᓐᓇ ᐃᓚᑦᓱᒋᓕᖅᐹ. ᑭᓪᓕᖏᓪᓗ ᐅᖅᓱᒪᕙᐃᓂᕐᒧᓗᒃᑯᑦ ᐱᕆᕙᐃᑦ ᒪᑦᑐᓯᕐᓗᒍᓗ. ᐆᒪᔪᖁᑎᒥᓄᑦ ᐃᑭᑎᑉᐹ ᓯᓐᑕᐃᒧᑦ ᐋᑦᓱᒍ ᑕᑉᐸᓂᓗ ᑲᒪᒋᕚ. ᑮᓇᐅᔮᓂ ᒪᕐᕉᓂᒃ ᑲᒪᕆᒧᐊᖅᓯᕗᖅ ᐅᖃᐅᑎᓗᒍᓗ. ᐅᓇ ᑲᒪᒌᒍᒃ, ᐅᑎᕈᒪ ᐊᑭᓕᓛᖅᑲᒋᑦ. ᑕᒐ ᑖᒃᑯᐊ ᓇᓪᓕᒋᒃ ᓯᓚᖅᑲᑎᒋᔭᐅᕙ ᑖᑦᓱᒥᖓ ᑐᖁᑕᐅᒑᓵᑦᑐᒧᑦ. ᐃᑲᔪᖅᑐᕕᓂᖅ. ᑕᐃᒪᐃᑦᓴᐃᓐᓇᕆᑦᓯ. ᐄ. ᑲᒃᑲᓛᕌᐲᑦ ᐅᕙᓐᓄᑦ ᖃᐃᓕᑦ ᐃᓂᖅᑎᕋᓯᒋᓪᓗ. ᐊᑕᓃᕗᑦ ᐱᒋᒻᒪᓗ. ᐅᖃᐅᑎᒻᒪᕆᑉᐸᓯ ᐃᒫᒃ. ᑲᒃᑲᓛᕌᐱᑦᑎᑐᑦ ᐱᙱᑯᑦᓯ ᑯᑎᐅᑉ ᐊᑕᓃᕕᖓᓄᑦ ᐃᑎᕐᓂᐊᙱᓪᓚᓯ. ᐃᓚᓕᐅᖅᑐᖅ ᑲᒃᑲᓛᕌᐱᓐᓂᒃ ᐃᓚᓕᐅᕆᕚᖓ. ᐃᓚᓕᐅᖅᑕᐅᒍᒪ ᑎᓕᔪᒪ ᐃᓚᓕᐅᕆᕚ. ᒥᑭᓐᓂᖅᐹᖑᓗ ᐱᓪᓕᕈᓐᓂᖅᐹᕗᖅ. ᐊᐃ, ᓱᓗᕋᓗᖅᑲ? ᓰᓱᓕ ᓈᓴᕆᑎᒥᐅᖅ ᐊᖅᑯᓵᖅᑐᖅ. ᔩᓱᓯ! ᔩᓱᓯ! ᑕᐃᕕᑎᐅᑉ ᐃᕐᓂᖓ, ᓈᒃᑭᒋᓚᐅᙵ. ᓱᓚᐅᒍᒪᕖᑦ? ᑕᐅᑐᒍᒪᕗᖓ. ᑕᐅᑐᓕᕆᑦ. ᐅᑉᐱᓂᕕᑦ ᐋᖅᑭᑉᐹᑎᑦ? ᑕᑯᓐᓈᓕᖅᑯᖓ. ᑕᐅᑐᓕᖅᑯᖓ. ᑕᑯᓐᓈᓕᖅᑯᖓ. ᔩᓱᓯ ᔩᕈᓴᓕᓕᐊᖅᓱᓂ ᐃᓄᓐᓂᒃ ᐊᒥᓱᓂᒃ ᑲᑎᓯᖃᑦᑕᓚᐅᖅᐳᖅ, ᑐᑭᓯᒍᒪᔪᓂᒃ ᐱᐅᓕᔭᐅᓂᐅᑉ ᒥᑦᓵᓄᑦ, ᒨᑎᐅᓪᓗ ᐊᑕᓂᐅᕕᖓᓂᒃ. ᐊᓱᐃᓛᖓ ᓇᓚᐅᑦᑕᐃᔨ. ᐊᑕᓃᖅ, ᐱᐅᓕᑎᒍᑦ, ᐱᐅᓕᑎᒍᑦ. ᐊᑕᓃᖅ ᓂᖅᑎᑕᐅᓕ. ᓯᐅᖅᑎᒍᑦ ᒥᑦᓵᕐᓂᒃ ᐊᑕᓃᖅ. ᐃᓄᐃᑦ ᔩᓱᓯᐅᑉ ᐊᑕᓂᐅᓂᖓᓂᒃ ᐃᓚᓕᐅᖅᓯᕙᓪᓕᐊᓚᐅᖅᐳᑦ. ᔩᕆᑯᒥ ᑖᒃᓰᔭᐃᔨᖃᓚᐅᖅᐳᖅ ᓴᑭᐊᓯᒥᒃ ᐊᑎᓕᖕᒥᒃ. ᑖᓐᓇ ᔩᓱᓯᒥᒃ ᑕᑯᒍᒪᓪᓗᓂ ᓇᐹᖅᑐᒧᑦ ᒪᔪᖅᐳᖅ. ᑕᑦᓯᐃᔨᑯᓗᐊᓗᒍᓄ. ᓴᑭᐊᓯ, ᑲᑕᒋᑦ. ᐃᓕᑦᓯᓐᓂᐊᕋᒪ ᐅᓪᓗᒥ. ᐅᕙᑦᑎᓐᓂ. ᑕᐃᒃᑯᓐᓂᒍᒪᙱᓚᖓᓕ. ᓇᓄᐃᒃᑲ ᖃᓪᒧᑦ? ᓱᒃᑲᓐᓂᓚᐅᕐᓚᐅᖅᑭᐅᒃ? ᐊᓚ, ᐅᕙᖓ ᐊᐃᑦᑐᐃᓂᐊᖅᑯᖓ ᓱᒃᑯᓂᒃ. ᑭᓇᑐᐃᓐᓇᒥᒃ ᐅᐃᕕᖅᓯᒪᒍᒪ ᐊᑭᓕᓛᖅᑕᕋ ᐅᖓᑦᑖᓄᑦ. ᐱᒋᓇᒪᓕ, ᑖᒃᓴᓕᐊᔪᒍᑦ ᐊᑭᓕᓛᖅᑕᕋ ᐃᒻᒪᓕ. ᐱᐅᓕᔮᓕ ᑎᑭᓕᖅᐳᑕᒐ. ᑖᓐᓇᖓ ᐊᐃᑉᕋᕼᐊᒃ ᑭᖑᕚᕆᒻᒪᒍ. ᐊᓗᒃᑐᓕᑦ ᐱᐅᓕᔨᒪᓪᓗᒋᑦ ᑎᑭᒃᑲᒪ. ᓈᓚᒋᑦᓯ. ᔩᕈᓴᓕᒧᑦ ᐊᐃᕗᒍᑦ. ᐊᓪᓚᐃᑦ ᓇᓚᐅᑦᓯᖁᓪᓗᒋᑦ ᐃᓄᐃᑦ ᐃᕐᓂᖓ ᐱᓪᓗᒍ. ᔫᑎᐅᙱᑦᑐᓄᑦ ᑐᓂᔭᐅᓂᐊᖅᐳᖅ. ᐃᒪᐃᑦᑕᐅᓗᓂ, ᒥᑕᐅᑎᐅᓗᓂ ᑏᒐᖅᑐᓗᒍᓗ. ᑐᖁᓪᓗᒍ ᐊᓪᓛᑦ. ᐅᓪᓗᐃᑦ ᐱᖓᓗᐊᓐᓂ ᒪᑭᓛᖅᐳᖅ. ᔩᓱᓯ ᑲᑦᓱᖓᐃᒻᒪᕆᑦᓱᓂ ᔩᕈᓴᓚᓕᐊᓚᐅᖅᐳᖅ. ᖃᐅᔨᒪᒐᓗᐊᖅᓱᓂ ᑐᖁᑕᐅᓚᖓᓂᕐᒥᓂᒃ ᐊᔪᕐᓂᖅ ᐱᓪᓗᒍ. ᑲᔪᓯᕗᖅ ᑕᕝᕗᖓ. ᐃᓄᐃᓪᓗ ᐊᒥᓱᑦ ᑖᓐᓇ ᖁᕕᐊᓲᑎᒋᕚᑦ ᐊᖓᔪᖅᑳᔪᐊᖑᓂᕋᕐᓗᒍᓗ. ᐃᓕᓐᓂᐊᑎᑎᑦ ᐃᓕᖅᑎᑭᑦ ᓂᐱᖁᓪᓗᒋᑦ. ᑖᒃᑯᐊ ᓂᐱᖏᕆᓚᐅᖅᐸᑕ. ᐅᕋᕋᐃᑦ ᖃᐃᒐᓛᓂᐊᖅᐳᑦ. ᓂᖅᑐᑖᓚᑕᓂᒃ ᓇᑯᕐᒦᖅᑎᓐᓂᒃ. ᔩᓱᓯᐅᑉ ᔩᕈᓴᓚᒻ ᖃᒡᓕᓕᕋᒥᐅᒃ ᑕᑯᓐᓇᖅᐹ ᖁᕝᕕᐅᕈᑎᒋᓪᓗᒍᓗ. ᑕᒐᑦᑕ ᐅᓪᓗᒥ ᑕᑯᒍᑦ ᐅᓕᐱᖅᓴᐅᒥᒃ ᑕᑯᒍᓐᓇᓂᙱᑕᕐᓂᒃ. ᐊᑭᕋᑎᒃ ᑎᑭᓛᕐᒪᑕ, ᐃᓗᓚᐅᓗᑎᒃ ᐊᕙᑎᑦᓯᒍᑦ ᑲᑉᐱᐊᓱᑦᑎᑕᐅᓗᑎᓪᓗ. ᐊᓯᔪᖅᑕᐅᓛᖅᐳᑎᑦ ᐃᓄᖁᑎᑎᓪᓗ. ᐅᕋᕋᐃᓪᓗ ᖃᓕᕇᓛᙱᓚᑦ ᑯᑎᐅᑉ ᓴᐸᑦ-ᐃᔭᖅᑐᓂᖓ ᑲᒪᒋᓚᐅᙱᓇᕕᐅᒃ. ᑐᑦᓯᐊᕕᒡᔪᐊᖅ ᐃᒃᑐᕐᓇᐃᑦᑐᖅ ᔩᕈᓴᓚᒥ. ᑐᑦᓯᐊᕕᐅᔮᕈᓐᓇᐃᖅᑎᑕᐅᓯᒪᕗᖅ, ᓲᕐᓗ ᓂᐅᕕᕐᕕᑐᐃᓐᓇᖅ. ᐊᑕᐅᓯᖅ, ᒪᕐᕉᒃ, ᐱᖓᓱᑦ, ᓯᑕᒪᑦ, ᑕᓪᓕᒪᑦ, ᐱᖓᓲᖑᖅᑐᑦ. ᖁᕼᐃᓪᓗ ᐊᑕᐅᓯᕐᓗ, ᖁᕼᐃᓪᓗ ᒪᕐᕉᓪᓗ, ᖁᕼᐃᓪᓗ ᐱᖓᓱᓪᓗ, ᖁᕼᐃᓪᓗ ᓯᑕᒪᓪᓗ. ᐊᓪᓚᓯᒪᕗᖅ! ᐃᓪᓗᖓ ᑐᑦᓯᐊᕕᐅᒃ! ᐃᓕᑦᓯᓂᒃ ᑎᓪᓕᒋᐊᕐᕕᒋᕙᓯᐅᒃ! ᐄ! ᐅᕙᓘᓕᒃᑲ! ᓇ! ᔫᑎᓄᑦ ᓯᕗᓕᖅᑎᐅᔪᑦ ᔩᓱᓯᒥᒃ ᐊᑭᕋᖅᑐᐸᓪᓕᐊᑐᐃᓐᓇᖅᐳᑦ ᐃᓄᓐᓄᑦ ᐊᖓᔪᖅᑳᔪᐊᖑᓂᕋᖅᑕᐅᒻᒪᑦ. ᑐᓴᐅᒪᕗᖓ ᐊᒥᓱᓄᑦ ᐊᑕᓂᐅᓂᕋᖅᑕᐅᑎᓪᓗᒍ? ᐊᑕᓂᖅ. ᐊᓱᖅᑐᓕᔪᓄᑦ ᑭᓯᐊᓂ, ᑕᐃᒪᐃᓘᓲᑦ, ᑕᐃᒪᐃᑦᑐᑦ, ᑎᑭᓲᑦ, ᐅᖃᓲᑦ, ᑕᐃᒪ ᐊᓯᐅᒋᖅᓱᑎᒃ. ᑕᑯᒋᑦ, ᒪᓕᑦᑎᖏᑦ ᐊᒥᓱᐊᓘᓕᖅᑐᑦ. ᐃᓚᓕᐅᖅᑐᑦ ᑖᑦᓱᒥᖓ. ᐊᑕᓂᐅᓂᕋᖅᓱᒍ. ᐊᐳᓯᖓᐃᑦᓯᐊᐃ, ᑕᐃᓐᓇᖑᑎᒃ ᐱᕕᓪᓕᐊᑐᐃᓐᓇᑐᐊᖅᐸᑦ ᐸᓯᒐᑦᓴᐅᓚᖓᕗᓯ. ᓱᓕᖅᑲᐅᒪᓪᓕ. ᐃᓂᖅᑎᒋᐊᖃᓕᖅᑕᕗᑦ ᑕᐃᓐᓇ. ᔩᓱᓯ ᐅᖃᖃᑦᑕᓕᓚᐅᖅᐳᖅ ᐸᕆᓰᑦ ᐊᓪᓚᓂᓪᓗ ᐃᓕᓯᒪᔪᑦ ᓈᒻᒪᓈᖅᓯᒪᙱᑦᑑᓂᖏᓐᓂᒃ, ᑖᒃᑯᐊᓗ ᐊᑭᕋᖅᑐᖅᐸᓪᓕᐊᑐᐃᓐᓇᓚᐅᖅᐳᑦ. ᐊᒻᒪᓗ ᔫᑎᑦ ᔩᓱᓯᒥᒃ ᒪᓕᒃᑐᑦ ᐅᓄᖅᓯᕙᓪᓕᐊᑐᐃᓐᓇᓱᑎᒃ. ᑐᑦᓯᐊᕕᒡᔪᐊᒥ ᔩᓱᓯ ᑕᑯᕗᖅ ᐊᕐᓇᒥᒃ ᑐᓂᓪᓕᔪᒥᒃ ᑮᓇᐅᔮᖕᓂᒃ ᒪᕐᕈᐊᐲᓐᓂᒃ. ᑐᓂᔨᒐᓪᓚᖃᓚᙱᓪᑎ? ᐅᖃᐅᑎᕙᑦᓯ. ᐅᓇ ᐅᐃᒃᑲᓂᒃ ᑐᓂᔨᓂᖅᓴᐅᕕᑦ ᐃᓕᑦᓯᓂᒃ? ᐊᓯᖏᑦ ᑐᓂᔨᒻᒪᑕ ᐊᑐᕐᓂᐊᙱᑦᑕᒥᓂᒃ ᑮᓇᐅᔭᓂᒃ. ᐅᓇᓕ ᐱᔾᔪᑎᑦᓴᑐᐊᒥᓂᒃ ᑕᒪᐃᓐᓂᒃ ᑐᓂᔨᕗᖅ. ᐊᔪᖅᓴᕋᓗᐊᕋᒥ. ᐅᖃᐅᑎᑎᒍᑦ, ᑕᐃᒪ ᑭᓇᒧᑦ ᐅᖃᖁᔭᐅᕕᑦ, ᑎᓕᔭᐅᒪᕖᑦ? ᐊᐱᕆᓚᐅᕐᓚᒋᓪᓕ. ᔪᐊᓇᓯᐅᑉ ᐸᑦᑎᓯᔪᓐᓇᓂᖓ ᓇᑭᑦ ᐱᓚᐅᖅᐸ? ᖃᓄᐃᒃᑭᐅᓯᕕᓄᒃ? ᑯᑎᒥ ᐱᔪᖅ ᓚᒍᓐᓄᖅ ᐅᖃᓚᖓᔪᖅ. ᐅᑉᐱᕆᙱᑕᓯ. ᑭᓯᐊᓂ ᑐᖃᑕᐅᓚᖓᔪᒍᒃ ᐅᖃᕈᓐᓄᒃ, ᐃᓄᒻᒥ ᐱᔪᖅ, ᐅᑉᐱᕋᒥ ᔪᐊᓇᓯ ᓇᓗᐊᑦᑕᐅᔫᒻᒪᑦ. ᐊᑦᓱᒃ ᖃᐅᔨᒪᓇᐃᓚᒍᒃ. ᐅᕙᖓᑦᑕᐅᖅ ᑭᐅᓂᐊᓐᓇᐃᓐᓂᕗᖓ ᐃᓕᑦᑏᓂᒃ. ᐊᖑᑕᖃᓚᐅᖅᐳᖅ ᐸᐅᕐᖓᖁᑎᑦᓴᓕᒻᒥᒃ. ᐊᑦᑕᑐᖅᑕᐅᑎᑉᐹᓗᒃ. ᐊᑯᓂᓗ ᕿᒪᐅᒪᕚ? ᐸᐅᕐᖓᐃᓗ ᐃᓂᕐᕕᐊ ᓇᓪᓕᐅᑎᒻᒪᑦ. ᑭᒃᐊᒥᓂᒃ ᑎᓕᔨᕗᖅ. ᐸᐅᕐᖓᖁᑎᓂᒃ ᐊᐃᔭᐅᖁᓪᓗᒋᑦ. ᐊᑦᑕᑐᖅᑐᐃᓪᓕ ᐋᓐᓂᑐᖅᐹ ᐅᑏᓐᓇᑎᑦᓱᒍ. ᐊᓯᐊᓂᓪᓗ ᐊᐃᑎᑦᓯᕗᖅ. ᑭᓯᐊᓂᓕ ᑖᓐᓇ ᐱᒋᐊᖅᑕᑕᐅᒋᕗᖅ ᐅᑏᓐᓇᑎᒻᒥᓱᒍ. ᐊᓯᐊᓂᒃ ᑖᕗᖓᑎᑦᓯᓕᕆᕗᖅ. ᑕᐃᒫᑦᓴᐃᓇᖅ ᐱᒋᐊᖅᑕᑕᐅᒋᕗᖅ. ᑖᓐᓇ ᓇᒻᒥᓪᓕᒃ ᐅᖃᓕᖅᑯᖅ. ᑐᓯᕗᖓ, ᐃᕐᓂᑐᐊᕌᐱᒐ ᑎᓕᓯᕙᕋ. ᓲᓱᒋᔭᐅᓚᖓᖅᑰᒪᑦ. ᐊᑦᑕᑐᖅᑐᓗ ᑕᑯᒐᒥ ᑖᑦᓱᒥᖓ ᐅᖃᓕᖅᐳᑦ. ᓄᓐᑖᕐᓂᐊᕋᑦᑕ ᑐᖁᓚᐅᕐᓚᕗᑦ. ᐊᒥᒃᑳᕆᐊᓪᓚᕆᑦ. ᐊᓱᐃᓛᒃ ᐃᒋᑕᐅᕗᖅ. ᑐᖁᑦᓱᒍ. ᑕᐃᒪᓕ ᐃᕐᓂᓕᒃ ᖃᓄᖅ ᐊᒃᑭᒋᐊᕐᓂᐊᓕᖅᐸ? ᐊᑦᑕᑐᖅᑕᐅᑲᐃᓯᐅᓪᓗᓂ ᐊᓯᐊᓄᑦ ᑕᐃᒃᑯᐊ ᑐᖁᓪᓗᒋᑦ. ᐊᓪᓚᐃᓕ ᖃᓄᐃᓕᒻᒪᑕ? ᐅᕋᕋ ᓇᕐᕉᒋᔭᖅ ᐃᓪᓗᓕᐅᖅᑐᓄᑦ ᐊᑐᕆᐊᖃᕐᓂᐹᒍᓚᐅᖅᐳᖅ. ᑭᓇᑐᐃᓐᓇᖅ ᑲᑕᑦᑐᖅ ᑖᑦᓱᒧᖓ ᐅᕋᕋᕐᒧᑦ. ᑲᑕᑉᐱᐅᔪᕐᓘᓐᓃᑦ ᑖᑦᓱᒧᖓ ᑐᖁᓂᐊᖅᐳᖅ. ᐃᓕᓴᐃᔩ, ᖃᐅᔨᒪᕗᒍᑦ ᓱᓕᔪᓂᒃ ᐅᖃᕋᕕᑦ, ᐃᓄᐃᓪᓗ ᖃᓄᐃᑦᑑᓂᖏᑦ ᑲᒪᒋᓇᒋᑦ ᐱᒐᕕᑦ, ᑭᓯᐊᓂ ᑯᑎᒧᐊᕈᑎᑦᓴᓂᒃ ᐅᖃᕋᕕᑦ. ᑕᐃᒫᑕᒐ ᑖᒃᓯᓂᒃ ᑐᓂᔨᒍᑦᑕ ᓰᓴᕆᐅᒧᑦ ᐃᓱᐊᖅᐹ ᐃᓱᐊᙱᓚᕐᓘᓐᓃᑦ. ᐃᑉᐱᒍᓱᒋ ᐊᑕᓃᖅ, ᐅᑦᑐᑕᐅᕙᕕᑦ? ᑮᓇᐅᔭᖅ ᑕᑯᓚᒍ. ᐅᓇ ᑭᓇᐅ ᐊᑦᑎᖓᓂᒃ ᐱᑕᓕᒃ? ᓰᓴᕆᐅᒃ! ᓯᓴᕆᐊᒧᑦ ᑐᓂᔨᒋᑦᓯ, ᐱᒋᒻᒪᖏᑦ ᑖᒃᑯᐊ. ᑯᑎᐅᐱᖏᑦ ᑐᓂᓗᒋᑦ ᑯᑎᒧᑦ. ᖃᓄᒃᑭᐅᓯᕕᓯ? ᐅᔾᔪᓴᐅᑎᖃᙱᑦᑐᒥᖕᓂᐊᖁᔭᖅᑐᕕᒃ ᓇᓪᓕᐅᑎᖕᒪᑦ, ᖄᖏᖅᑕᐅᕕᖕᒥᒃ ᑕᐃᔭᐅᓲᖅ. ᔩᓱᓯ ᑎᓕᑦᑎᕗᖅ ᓴᐃᒪᓐ ᐲᑕᒥᒃ ᔪᐊᓇᓯᒥᒡᓗ ᓂᕆᕕᑦᓴᒥᒃ ᐸᕐᓇᐃᒋᐊᖅᑐᖁᓪᓗᒋᒃ. ᕿᓚᓈᕐᓗᖓ ᓂᕆᖃᑎᒋᔪᒪᕙᑦᓯ ᐋᓐᓂᐊᖃᕐᓇᖓ. ᐅᖃᐅᑉᐸᓯ, ᑭᖑᕐᖓᕗᑉ ᒪᑐᒪ ᓂᕆᓂᐊᙱᓚᖓ ᑯᑎᐅᑉ ᐊᑕᓂᐅᕕᖓ ᓈᒻᒪᓯᖅᑳᑎᓐᓇᒍ. ᑯᑎ ᐊᑕᓂᖅ ᖁᕕᐊᒋᔭᐅᓕ, ᐊᑕᓂᕐᔪᐊᖅ, ᐱᕈᖅᑐᓂᒃ ᐱᕈᖅᑎᓯᔪᖅ. ᐊᕕᓪᓗᓯ ᑕᕝᕙᖓᑦ ᐃᒥᕆᑦᓯ. ᐃᒥᕐᓂᐊᙱᓚᖓ ᑯᑎᐅᑉ ᐊᑕᓂᐅᕕᖓ ᑎᑭᖅᑳᑎᓐᓇᒍ. ᑯᑎ ᐊᑕᓂᖅ ᖁᕕᐊᒋᔭᐅᓕ, ᐊᑕᓂᕐᔪᐊᖅ, ᓂᐊᖁᕆᐊᖅᑎᓯᔪᖅ. ᑕᕝᕙ ᑎᒥᒐ ᑐᓂᔭᐅᓕᖅᐱᓪᓗᓯ. ᑕᐃᒪᐃᓕᐅᕆᑦᓯ ᐃᖅᑲᐅᒪᓛᖁᓪᓗᖓ. ᐅᓇ ᐃᒥᐅᑎᒃ ᑯᑎᐅᑉ ᐊᖏᕈᑎᖓ ᓄᑖᖅ, ᐊᐅᒐ ᑯᕕᔭᐅᓗᖅ ᐃᓕᑦᓯ ᐱᓪᓗᓯ. ᑕᑯᒋᑦ ᐅᕙᓂ ᐱᔭᐅᑎᑦᓯᔪᖅ, ᐅᕙᓂ ᓂᕆᖃᑎᒋᔭᕋ ᒫᓐᓇ. ᐃᓅᕕᕐᓂᖓ ᑐᖁᓂᐊᖅᐳᖅ ᑕᐃᒪ ᑯᑎ ᐋᖅᑭᓯᒪᒻᒪᑦ, ᑲᑉᐱᐊᓇᒥᓪᓕ ᑕᐃᓐᓇ ᐱᔭᐅᑎᑦᓯᔪᖅ. ᓂᐅᕐᒪᑦ. ᐊᐅᒃᑲ, ᐊᐅᒃᑲ. ᔪᖏᓪᓕ. ᑭᓇ ᐱᑎᑦᓯᔨᐅᓚᖓᔪᖅ? ᐱᒻᒪᕆᐅᓗ ᐱᒻᒪᕆᐅᙱᑦᑐᖅᑎᑐᑦ ᐱᓕ. ᓯᕗᓕᖅᑎ ᑭᒡᒐᑐᑦ ᐱᔭᕆᐊᖃᖅᐳᖅ. ᑭᓇ ᐱᒻᒪᕆᐅᕙ? ᓂᕆᕕᒻᒥ ᑭᒡᒐᓕᕋᖅᑕᐅᓗᖅ ᐅᕝᕙᓘᓐᓃᑦ ᑭᒡᒐᓕᕋᖅᑐᖅ. ᑭᒡᒐᓕᕋᖅᑕᐅᓗᖅ. ᑭᓯᐊᓂᓕ ᑭᒡᒐᓕᕋᖅᑎᑐᐃᓐᓇᐃᑦᑐᖅ ᑕᐃᒪᐃᑉᐳᖓ. ᐃᓕᑦᓯᓕ ᓇᓗᐃᓐᓇᓚᐅᖅᐸᓯᖓ ᐊᖅᓲᕐᓇᑐᒃᑰᑎᓪᓗᖓ. ᐊᑕᓂᐅᕕᓪᓗ ᑐᓂᔪᒪᕙᕋ ᐃᓕᑦᓯᓄᑦ, ᓲᕐᓗ ᐊᑖᑕᒻᒪ ᖃᐃᓚᐅᕐᒪᒍ ᐅᕙᓐᓄᑦ. ᓂᕆᖃᑎᒋᓛᖅᐸᓯ ᐃᒥᖃᑎᒋᓗᓯᓗ ᓂᕆᕕᓐᓂ ᐊᑕᓂᐅᕕᓐᓂ. ᐊᖓᓗᖅᑲᐅᑎᓛᖅᐳᓯ ᐃᔅᕋᐃᓕᐅᑉ ᑭᖑᕚᖏᓐᓄᑦ ᑐᐊᓚᓄᑦ. ᑕᒐ ᐱᑎᑦᓯᔪᖃᑦᑕᙱᓚᖅ. ᓴᐃᒪ, ᓴᐃᒪ ᓈᓚᒋᑦ. ᓴᑕᓐᓯᐅᑉ ᐆᑦᑐᒍᒪᒐᓗᐊᖅᐹᓯ. ᐊᕕᑕᐅᖁᓗᓯ ᓲᕐᓗ ᓂᐊᖁᓕᑦᓴᖅ ᐊᕕᑕᐅᕕᒻᒪᑦ ᐃᕕᑦᓱᑲᕐᓂᑦ. ᑐᑦᓯᐅᑎᐅᕕᑦ ᐅᑉᐱᓂ ᓱᕋᐃᖁᓇᒍ. ᖃᕿᐊᓕᕈᕕᑦ ᐊᔅᑏᑦ ᓲᖑᐃᔅᑎᒋᐊᖃᖅᐸᑎᑦ. ᐊᑕᓂᖅ, ᑎᒍᓚᐅᖃᑎᒋᔪᓐᓇᓯᕙᒋᑦ. ᑐᖁᒧᑦ ᐋᓪᓚᑦ. ᑕᑯᒋᑦ ᐲᑕᕈᓯ, ᐊᖑᑎᕕᐊ ᓂᓪᓕᓕᖅᑐᓄᒍ ᐱᖓᓱᐃᖅᑐᓗᑎᑦ, ᐅᕙᓐᓂᒃ ᖃᐅᔨᒪᙱᓐᓂᐊᕐᓂᐊᖅᐳᑎᑦ. ᓱᓇᒦᒃ ᓇᑦᓯᓇᔅᓯ ᐊᐅᓪᓚᕋᑦᓯ ᐊᓗᖅᓯᓚᐅᖅᑭᓯ? ᐊᐅᒃᑲ, ᓚᐅᔪᐊᖑᓚᕈᑦ. ᒫᓐᓇᓕ ᐱᖁᑎᒥᓂᒃ ᑎᒍᓯᓕᕐᓕᑦ. ᓴᕕᕐᔪᐊᖃᙱᒃᑲᕕᑦ ᓴᕕᕐᔪᐊᒥ ᓂᐅᕕᕆᑦ. ᐊᓪᓚᓯᒪᒻᒪᑦ ᐃᒫᒃ, ᐱᐅᙱᑦᑎᓕᒻᒪᕆᑦᓯᒪᔪᓂᒃ ᐃᓕᔭᐅᖁᑕᐅᕗᖅ. ᐊᓪᓚᑕᐅᓯᒪᔪᓂᐊᓚᐅᑦᓯᓂᐊᕐᒪᑕ. ᑕᑯᒋᑦ, ᐅᑯᐊ ᑕᒐ ᒪᕐᕉᒃ ᐊᑕᓃᖅ. ᑕᐃᒪᓐᓂᑦ. ᑐᑦᓯᐊᕕᒡᔪᐊᑉ ᑲᑎᒪᔨᖏᑦ ᐊᓯᖏᓪᓗ ᑲᑎᓚᐅᖅᐳᑦ ᕿᓂᖅᓱᑎᒃ ᖃᓄᖅ ᔩᓱᓯ ᑐᖁᑕᐅᒍᓐᓇᒪᖔᑦ. ᓵᑖᓇᓯᓗ ᐃᑎᓚᐅᖅᐳᖅ ᔫᑕᓯ ᐃᔅᑲᕆᐊᑎᒧᑦ. ᑐᑭᑖᖃᑕᐅᒐᓱᐊᕆᐊᖅᑐᖅᐳᕐᓗ ᐱᑎᑦᓯᒐᓱᐊᖅᑐᓄᑦ ᔩᓱᓯᒥᒃ. ᔩᓱᓯ ᑐᑦᓯᐊᕕᒋᓚᖓᔭᒥᓃᓕᖅᐳᖅ ᐃᓕᓐᓂᐊᑎᓂ ᐃᓚᒋᑦᓱᒋᑦ. ᑐᒃᓯᐊᑦᑎ ᐆᑦᑐᓗᑦᑐᐊᓄᖅ ᐱᖁᓇᑎᒃ. ᔫᑕᓯ ᐃᔅᑲᕆᐊᑎ ᐊᑭᓕᖅᑕᐅᕗᖅ ᐱᑎᑦᓯᓂᕐᒥᓄᑦ ᔩᓱᓯᒥᒃ ᑮᓇᐅᔭᓂᒃ ᓵᑎᓂᒃ. ᔩᓱᓯᓗ ᖃᐅᔨᒪᓕᕋᒥ ᑐᖁᕕᑦᓴᖓ ᖃᓂᑦᑑᓕᕐᒪᑦ ᑐᑦᓯᐊᐳᖅ. ᐊᑖᑖᒃ, ᐱᖁᕕᒍᕕᑦ ᐃᒥᐅᑎᒃ ᐅᓇ ᐃᓗᖏᖅᓱᓂᖅ ᐲᓛᕈᒃ. ᑭᓯᐊᓂᓕ ᐱᔪᒪᕋᐃᒃᑲᓗᓯᓕ. ᐊᐃᖏᓪᓕᒧᓪᓗ ᕿᓚᖕᒥᑦ ᓴᖅᑭᕝᕕᐅᕗᖅ ᓲᖑᓯᑎᑕᐅᓪᓗᓂᓗ ᑖᑦᓱᒧᖓ. ᐊᐅᒃᑲᓐᓂᖓᓪᓗᓂᓗ ᐊᐅᑦᑎᑐᑦ ᑯᓯᖅᑐᓂᒃ ᓄᓇᒧᑦ. ᓲᖅ ᓯᓂᑉᐱᓯ? ᐸᑭᒋᑦᓯ. ᑐᒃᓯᐊᓗᓯᓗ ᐆᑦᑐᓗᑦᑐᐊᓄᖅ ᐱᖁᓇᓯ. ᔫᑕᓯ. ᐃᓅᑉ ᐃᕐᓂᖓ ᑯᓂᓗᒋᑦ ᐱᔭᐅᑎᑉᐱᐅᒃ? ᐊᑕᓃᖅ ᓴᕕᖅᑭᐅᒪᓱᒋᐊᕐᓚᕗᑦ. ᐊᑕᐃ, ᑎᒍᓚᐅᕐᓕ. ᐊᓱᒎᖅ ᑕᐃᒫᒃ. ᓲᖅ ᐱᕋᔭᖅᑐᖅ ᑕᐃᒪᐃᑦᑐᓗᖓ ᖃᐃᕕᓯ ᓴᕕᖅᑐᐊᓘᔭᖅᑐᓯ. ᓇᓗᓚᐅᖅᐸᓯ ᑐᑦᓯᐊᕕᖅᑐᐊᒥ ᐅᓪᓗᑕᒫᑦ ᑎᒍᓚᐅᙱᓕᑦᓯᖓᓗ. ᓇᓪᓕᐅᑎᒍᓪᓗ ᑕᒐ. ᑖᖅᑑᑉ ᐊᖑᓇᖅᑲᐅᑎᓂᖓᓄᑦ. ᑎᒍᓕᕈᒃ. ᐱᒋᔭᐅᑦᓯᐊᓕ. ᐅᓇᑕᖅᑐᓴᐃᑦ ᑎᒍᕚᑦ ᒥᑕᐅᑎᒋᓪᓗᒍᓗ ᐊᖓᔪᖅᑳᔪᐊᖑᓂᕋᖅᓱᒍ ᔫᑎᓂᒃ. ᐅᓇ ᐊᖓᔪᖅᑳᔪᐊᖅᓯᐅᑎᑦ. ᐅᓇ ᑲᑎᒪᑦᓯᑲᐃᓐᓇᑕ ᔩᓱᓯᒥᒃ. ᖃᐅᔨᒪᑦᑕᙱᑕᕋ ᐅᓇ. ᑲᑎᒪᑲᐃᓐᓇᑐᖅ. ᓈᖏᒐᖅ, ᑭᒡᒐᐅᕗᑦ ᐃᓕᓐᓄᑦ. ᓱᒃᑲᓪᓚᓕᖅᑎᓪᓗᒋᒃ. ᓚᕆᔭᐅᕗᑎᑦ. ᓚᖏᓪᓚᖓ. ᓇᓗᓇᙱᓚᐅᖅ ᐅᓇ ᔩᓱᓯᒥᒃ ᑲᑎᒪᑦᓯᐊᖅᑕᒪᑦ ᑲᓕᓕᐊᒥᐅᑕᐅᒐᒥ. ᐃᒫᓃᙱᓚᐅᕆᑦ. ᐊᓱᒎᖅ ᖃᐅᔨᒪᑦᑕᙱᑕᕋ. ᔩᓱᓯᓗ ᕿᕕᐊᕐᓗᓂ ᐲᑦᕈᓯ ᑕᑯᓐᓈᓕᖅᐹ. ᐲᑦᕈᓯᓗ ᐃᖅᑲᐃᓕᖅᐳᖅ ᔩᓱᓯᐅᑉ ᐅᖃᐅᓯᖏᓐᓂᒃ. ᐊᖑᑎᕕᐊᖅ ᓂᓪᓕᓚᐅᖅᑎᓐᓇᒍ ᐅᓪᓗᖅ ᐱᖓᓱᐃᖅᑐᓗᑎᑦ ᐅᕙᓐᓂᒃ ᖃᐅᔨᒪᙱᓐᓂᕋᕐᓂᐊᖅᐳᑎᑦ. ᓱᓗᐊᓘᕗᖓ, ᐊᑕᓂᕋ ᐅᖃᐅᑎᓯᒪᓛᕋ ᓇᓗᐃᓐᓇᓂᐊᖅᓱᒍ. ᑐᕙᖅᑐᑎᒋᓗᒍ ᐊᓪᓛᑦ, ᑕᒐ ᕿᒪᑉᐸᕋ, ᖃᐅᔨᒪᙱᓐᓂᕋᑲᐃᓐᓇᕋᒃᑯ. ᐊᑕᓃᖅ, ᐅᕙᓐᓂᒃ ᑐᑭᓯᒪᕗᑎᑦ, ᓯᕗᓂᕋ ᖃᐅᔨᒪᓐᓂᕋᕕᐅᒃ. ᐊᑕᓃᖅ, ᐅᒃᑯᐊᐳᖓ ᐊᖏᔪᒥᒃ. ᐃᓱᒪᐃᖑᓐᓇᐃᕕᒋᙵ ᓈᒃᑮᙵ. ᑭᓇᒧᐊᑎᓪᓗᑕᐅᕕᑦ? ᑕᐃ. ᐃᓛᖅᑕᐃᓕᕆᑦ. ᑕᐃ. ᑕᐃᒫᒃ. ᐊᓱ ᑕᐃᒫᒃ. ᐊᐃᓚᐅᓚᕗᖓ. ᐊᑕᐃ. ᑐᑦᓯᐊᕕᒡᔪᐊᑉ ᑲᑎᒪᔨᖏᑦ ᑲᑎᓕᖅᐳᑦ ᑎᒡᓕᓯᓂᐊᕈᒪᓪᓗᑎᒃ ᔩᓱᓯᒥᒃ. ᑕᒐ ᒥᓴᐃᔭᓯᐅᕕᑦ? ᐅᖃᕈᒪ ᐅᑉᐱᓛᙱᓚᓯ. ᐊᐱᕆᒍᒪᓗ ᑭᐅᓇᓂᐊᙱᓐᓂᕗᓯ. ᒫᓐᓇᓕ ᐱᒋᐊᕐᓗᒍ ᐃᓄᕕᕐᓂᖓᑯᑎᒍ ᑐᓕᖅᐱᐊᓂᓐᓂᐊᓕᖅᐳᖅ. ᑯᑎᐅᒃ, ᐃᕐᓂᕆᕚᑎᑦ? ᑕᐃᒫᒃ ᐅᖃᖅᐳᑎᑦ. ᑭᓇᒧᓐᓈ ᑕᐃᒪ ᐅᖃᖁᓚᐅᕐᓗᒃ? ᐊᓯᐊᑦᓴᖅ. ᓇᒻᒥᓂᖅ ᑐᓴᖅᐸᕗᑦ ᐅᖃᖅᑎᓪᓗᒍ. ᐸᐃᓚᑐᓯᒧᑦ ᐋᓯᔭᕗᑦ. ᐊᕼᐊᐃ, ᐊᑕᐅᓕ. ᐸᐃᓚᑐᓯᒧᑦ. ᔩᓱᓯ ᐸᐃᓚᑑᓯᒧᑦ ᐋᑕᐅᕗᖅ, ᑖᓐᓇᓗ ᐊᖓᔪᖅᑲᐅᕗᖅ ᕈᒪᒥᐅᓄᑦ. ᓯᕗᕆᒋᔭᐅᓂᖅᐹᖑᕗᕐᓗ ᐱᑎᑦᓯᔨᐅᖕᒪᑦ ᑭᑭᐊᑦᑐᑕᐅᒋᐊᓕᓐᓂᒃ. ᓯᕗᒪᑦᓱᓯ ᐅᓪᓛᖅᑐᒍᑦ ᖃᐃᑦᓴᕈᕕᓯ. ᓇᐃᐱᒃᑲᑎᒍ ᐃᓄᖃᑎᑦᑎᓐᓂᒃ ᑕᒻᒪᓴᐃᑎᓪᓗᒍ. ᐅᐃᒪᓛᖅᑭᑦᑐᓐᓄᓗᒃᑭᐊᖅ ᐊᒥ. ᓱᓚᐅᓚᖓᕙ? ᑐᑭᑖᕐᓕ. ᑖᑦᓱᒪᐅᑉ ᐊᖑᑎᐅᑉ ᐱᔭᐅᒍᑎᑦᓴᖓᓂᒃ ᓇᓂᓯᙱᓇᒪ. ᐸᓯᔭᒃᓴᕈᓇ, ᐃᓂᖅᑎᓚᐅᖅᐸᐃᑦ ᐃᓄᐃᑦ, ᑖᒃᓰᔭᕈᓇᒋᑦ, ᐊᑕᓂᐅᓂᐊᖅᑐᖅ ᑖᓐᓇ, ᐊᓪᓛᑦ. ᐊᑕᓂᖅ. ᐊᑕᓂᐅᕕᑦ ᔫᑎᓄᑦ? ᐅᖃᖅᐳᑎᑦ. ᒐᓚᓕᐊᒥ ᐱᒋᐊᓚᐅᖅᑐᖅ ᑕᒫᓂ ᑕᐃᒪᐃᓕᐅᓕᕆᕗᖅ. ᒐᓚᓕᐊᒥ. ᒐᓚᓕᐊᒥᐅᕈᓇ. ᑕᐃᒪᐃᑉᐸᑦ ᐃᕈᑎᓯᐅᑉ ᑲᒪᒋᓂᐊᖅᐹ. ᓕᕆᐅᓯᓕᒻᒥᐅᒍᓐᓈᑐᕈᓐᓇ. ᐊᑕᐅᓕ. ᑭᓇᐅᓂᕋᖅᐱᑦ? ᑭᓇᒃᑯᓂᒃᑯᐊ ᒪᓕᑦᑎᑎᑦ? ᑐᓴᐅᒪᓂᖅᐳᖅ, ᑕᑕᓐᓇᑐᓕᓯᐅᒍᒐᕕᑦ. ᐊᑏ ᑕᑯᑎᓚᐅᙵ. ᓈᓕᒑᖅ ᐃᓄᖁᑎᑦᑎᓂᒃ ᑕᒻᒪᓴᐃᕙᑦᑐᖅ, ᐊᑕᓂᐅᓂᕋᖅᑐᖅ, ᐊᓪᓛᑦ. ᐅᓇ ᐊᑕᓂᖅ. ᓈᓕᒑᖅ. ᐱᒋᐊᖃᑦᑕᑕᐅᓕ. ᐅᑎᕐᓕᐹᓗᒃᑐᓯᒧᑦ, ᑲᒪᒋᔭᑦᓴᕐᒥᒍ ᑖᓐᓇ. ᐆᒧᖓ ᐸᑦᓰᑦᓴᒥᒃ ᓇᑉᐹᖏᓪᓚᖓ. ᐋᓐᓂᑦᑕᐅᑎᒌᑕᐅᒃᑯ ᐊᓐᑎᓚᖓᓚᕋ. ᓯᖁᔭᑎᒍᑦ ᖄᖏᖅᑕᐅᕕᑦ ᓇᓪᓕᐅᓯᒪᒻᒪᑦ ᐊᑕᐅᓯᖅ ᐊᓂᒋᐊᓕᒃ. ᐊᓂᓕᕐᓕ. ᐸᕋᐹᓯ. ᐸᕋᐹᓯ. ᑎᒍᓗᒍ ᐅᓇ. ᐊᕼᐊᐃ. ᐸᕋᐹᓯ ᖃᐃᓕ. ᑭᑭᐊᒃᑐᑕᐅᓕ. ᐊᕼᐊᐃ, ᑭᑭᐊᒃᑐᑕᐅᓕ. ᕼᐊᐃ, ᐅᕝᕕᑦ, ᑎᑭᕐᓚᐅᖅ. ᐊᐃᓚᑐᓯ, ᓱᓇᒪᐅᑕᖅᑭᕕᑦ? ᔩᓱᓯᓗᓇ. ᐃᓄᐃᑦ ᐊᒃᓱᕈᒻᒪᕆᓕᖅᐳᑦ ᖃᐃᒐᓛᕐᓗᑎᒡᓗ ᓂᐱᓕᒫᒥᓐᓄᑦ ᔩᓱᓯ ᑭᑭᐊᒃᑐᖅᑕᐅᖁᓪᓗᒍ. ᐸᐃᓚᑑᓯ ᑕᕝᕙ ᐱᖁᔨᓕᖅᐳᖅ ᔩᓱᓯ ᑐᖁᑕᐅᖁᓪᓗᒍ. ᐸᕐᓇᐸᓯᓗ ᐅᐃᒪᔮᖅᑎᓯᓂᕐᒥᓄᑦ ᐃᓄᐊᖅᓯᒪᓂᕐᒥᓄᓪᓗ ᑭᒍᔭᐅᒪᔪᖅ ᐊᓂᑎᑕᐅᖁᕚ, ᔩᓱᓯᓗ ᐃᔭᐅᑎᑉᐹ ᑭᑭᐊᖅᑐᖅᑕᐅᖁᕗᖓ. ᕼᐊᐃ! ᑭᓇᐅᕕᑦ? ᓴᐃᒪ, ᓴᐃᕆᓂᒥᐅᖅ. ᐊᐃᓛᑦ! ᓴᓇᑭᐱᐊᓕ! ᐱᐊᒍᑎᒋᕙᑦᑎᒐᑦᑕᓂᖅ, ᐃᒪᓛᕈᕕᖓᑦ. ᐊᑏ, ᐃᒥᕆᑦ. ᕿᐊᒐᔅᓯ ᐱᓪᓗᖓ, ᕿᐊᒍᑕᕆᑦᓯᓕ, ᐃᓕᑦᓯᓂᖅᓯᑐᕐᖓᓯᓂᓕ. ᓂᐸᖅᑐᑐᖓᖅᑕᐅᓕᖅᑐᖅ ᑕᐃᒪᐃᑦᑕᐅᓐᓇᒪᑦ. ᓱᓚᖅᑲᓕᑭᐊᖅ ᐸᓂᓕᖅᐸᑦ. ᑯᑎ ᐃᑲᔪᖅᐹᑎᑦ ᑐᒃᓯᐅᑎᒐᑦᑎᒋᑦ. ᐊᑏ! ᐊᐅ, ᐅᐃᒪ! ᐊᑏ! ᐅᐃᒪ! ᐊᑏ! ᐊᐅ, ᐊᑏ! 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 ᐅᐃᒪ! ᐊᐃ! ᐊᑏ! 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 ᐃᑉᐱᑦ! ᐊᑏ! ᐲᑕᕐᓕ! ᐊᑖᑕ ᐃᓱᒪᔪᓐᓇᐃᒋᑦᑎ. ᐃᓱᒪᒥ ᓂᓗᒻᒪᑕ. ᑕᒐ ᐃᒻᒥᓂᒃ ᐊᓐᓇᒍᓐᓇᓕᖅᑲ? ᕼᐊᐃ, ᕼᐊᐃ, ᐊᓐᓇᑎᓕᐊᕈᐃᑦ ᐃᒻᒥᓂᒃ ᒥᓴᔭᓯᐅᒐᕕᑦ. ᐊᑏ, ᑲᑕᓕᕆᑦ. ᑕᑕᓐᓇᑐᓕᓕᐊᕈᐃᑦ. ᔩᓱᓯᓗ ᑭᑭᐊᒃᑐᖅᑕᐅᕗᖅ ᑎᒡᓕᒃᑏᖕᒪᕐᕉᒃ ᐊᑯᓐᓂᖓᓂ. ᓱᓕᓕᖅᐳᕐᓗ ᐅᖃᐅᑕᐅᓯᒪᔪᖅ ᓇᓚᐅᑦᑕᐃᔪᑎᒍᑦ. ᐅᓇ, ᐅᓇ ᐅᓕᒍᓪᑐᐃᓐᓇᐅᓲᖑᙱᑦᑐᖅ. ᐄᖅ, ᖃᓕᑦᑐᓴᖓ. ᓱᖅᑯᐃᔪᑎᒋᓚᐅᕐᓚᕗᑦ. ᐊᕼᐊᐃ, ᐊᑏ. ᒫᑯᓯ ᓵᓚᒌᒋᕐᒥᔪᖅ. ᓂᐊᖓ, ᓲᑎᒋᓚᖓᔭᐃᑦ. ᖁᓛᓂᓗ ᐊᓪᓚᓯᒪᔪᑦ ᐃᓕᔭᐅᕗᑦ ᐃᒪᐃᓕᔪᑦ. ᑕᕝᕙ ᔫᑎᑉ ᐊᖓᔪᖅᑳᔪᐊᖓᑦ. ᐃᒻᒥᓂᒃ ᐱᐅᓕᓚᐅᕆᑦ ᐊᖓᔪᖅᑳᔪᐊᕋᕕᑦ ᔫᑎᖓᑦ. ᑖᓐᓇ ᕖᑦ ᒥᓴᔭᓯ? ᐱᐅᓕᓚᐅᕆᑦ. ᐅᕙᒍᓪᓗ. ᓯᒎᖃᙱᓚᑎᑦ ᑯᑎᒥᒃ. ᐱᔭᐅᒍᑎᓕᒃ ᐱᑎᑐᑦ. ᑭᓯᐊᓂ ᖃᓄᐃᓘᓚᐅᕋᑕᙱᑦᑐᖅ. ᔩᓱᓯ ᐃᖅᑲᖓ ᐊᑕᓂᐅᕕᓕᕈᕕᑦ. ᓱᓕᔪᒥᒃ ᐱᐅᓕᔭᕕᒻᒧᑦ ᓇᒧᒍᒃ. ᐅᓪᓗᒃᑯᑦ ᕿᑎᕋᖅᑎᓪᓗᒍ ᓄᓇᓕᒫᖅ ᑖᖅᑑᓕᖅᐳᖅ ᐃᑲᐅᕐᓂᓂᒃ ᐱᖓᓱᓂᒃ ᑕᐃᒪᐃᑦᑑᓪᓗᓂ. ᐊᑦᓯᐊᕕᑦᑐᐊᒦᑦᑐᕐᓗ ᑖᓗᑕᕐᑐᐊᖅ ᐊᓕᒃᐳᖅ ᒪᕐᕉᓕᓪᓗᓂ. ᐊᑖᑖᒃ. ᖃᓄᕐᓂᕋ ᐃᓕᓐᓄᑦ ᑐᓂᕙᕋ. ᐅᓇᑕᖅᑐᒃᓴᐃᑦ ᐊᖓᔪᖅᑳᖓᑦ ᑕᒪᐃᓐᓂᒃ ᐱᓂᐊᕐᓂᐅᔪᓂᒃ ᑕᑯᓐᓈᕋᒥ ᒎᑎ ᓂᖅᑐᓕᖅᐹᖅ ᐅᖃᕐᓗᓂᓗ. ᒎᑎ ᓂᖅᑐᑕᐅᓕ. ᐃᓛ ᐊᖑᑦ ᑖᓐᓇ ᐃᓱᐊᖅᑑᓚᐅᖅᑐᖅ. ᔫᓯᐱ ᐊᕆᒪᑎᐊᒥᐅᖅ ᑐᑦᓯᐊᕕᔾᔪᐊᖅ ᑲᑎᒪᔨᖏᓐᓄᑦ ᐃᓚᒋᔭᐅᔪᖅ ᐊᖏᖃᑕᐅᓯᒪᓚᐅᙱᑦᑐᖅ ᔩᓱᓯᐅᑉ ᐱᓇᓱᐊᖅᑕᐅᔪᒪᓂᖓᓂᒃ. ᐸᐃᓚᑑᓯᒧᑦ ᐊᐃᓚᐅᖅᐳᖅ ᔩᓱᓯᐅᑉ ᑎᒥᖓᓂᒃ ᐱᔪᒪᓪᓗᓂ. ᑐᑦᓯᐊᓇᖅ ᓈᒻᒪᓯᓚᐅᖅᑎᓇᒍ ᐃᓗᕕᑦᓴᖓᓄᑦ ᐋᒍᒪᓪᓗᒍ. ᐊᑕᓂᕆᓚᐅᕋᑦᑎᒍ ᑖᓐᓇ ᑎᒥᖓᓂᒪᓕᑉᐸᒍᑦ. ᑐᙵᓱᒋᑦᓯ, ᑭᓯᐊᓂ ᓴᐸᑎᒃ ᖃᓪᓕᓕᖅᑐᖅ. ᐅᓪᓛᒻᒪᕆᒃᑯᑦ ᐊᓪᓕᑐᓂ ᐃᓗᕕᓕᐊᓕᖅᐳᑦ ᓇᑦᓴᓱᑎᒃ ᑎᐱᑦᓯᐊᖃᑦᑐᓂᒃ ᐋᖅᑭᓱᖅᑕᕕᓂᕐᒥᖕᓂᒃ. ᐃᓗᕕᕐᒧᑦ ᑎᑭᒃᑲᒥᒃ ᐅᔭᕌᓗᒃ ᐊᑦᓴᑲᖅᑎᑕᕕᓂᖅ ᑕᑯᕚᑦ. ᐃᑎᕋᒥᒡᓗ ᐊᑕᓂᐅᑉ ᔩᓱᓯᐅᑉ ᑎᒥᖓ ᑕᕝᕙᓃᙱᓚᖅ. ᓲᖅ ᐆᒻᒪᑐᖅ ᕿᓂᖅᐱᓯᐅᒃ ᑐᓱᖓᓗᓂ, ᑕᒫᓃᙱᓚᖅ ᒪᒃᓯᒪᕗᖅ. ᐃᖅᑲᓯᐅᒃ ᐅᖃᐅᑎᓚᐅᕐᒪᓯ ᓱᓕ ᒐᓚᓕᐊᒦᓪᓗᓂ. ᐃᓅᑉ ᐃᕐᓂᖓ ᐊᓗᒃᑐᓄᑦ ᐱᑎᑉᐸᕋ ᑭᑭᐊᑦᑐᑕᐅᓱᓪᓗᒍ, ᐅᓪᓗᐃᓪᓗ ᐱᖓᓗᐊᓐᓂ ᒪᑭᓛᕆᕗᖅ. ᐊᓚ, ᐅᕋᕋᓗ ᓄᑕᕕᓂᖅ. ᐃᑎᕋᑦᑕ ᐊᑕᓂᑦᑕ ᑎᒥᖓ ᐊᓯᐅᕈᖅ. ᓱᓇ? ᐊᓯᐅᕈᖅ? ᐃᖏᓪᓕᓐᓂ ᒪᕐᕉᓄᑦ ᖃᐅᒪᓗᐊᓘᓪᓗᑎᒃ ᓴᖅᑭᕕᐅᓂᐊᓕᕋᑦᑕ ᐅᖃᕐᓗᑎᓪᓗ. ᓲᖅ ᐆᒻᒪᑐᖅ ᕿᓂᖅᐱᓯᐅᒃ ᑐᖁᖓᓗᓂ ᓱᓕᕗᒍᑦ. ᐅᑉᐱᕆᑦᓯ, ᓱᓕᕗᒍᑦ. ᐊᐃᓴᒪᑲᐃᓐᓇᓱᒍᑦ, ᐊᑏ ᑕᑯᓂᐊᓚᐅᕆᑦᓯ, ᐃᓗᕕᒃ ᐃᓱᓇᖃᙱᑦᑐᖅ, ᐊᑕᓂᕗᑦ ᐊᓯᐅᕈᖅ. ᐊᓱᒍ ᐲᑕᕈᓯ, ᓱᓕᕗᒍᑦ. ᔩᓱᓯᓗ ᐃᓕᓐᓂᐊᖅᑎᒥᓄᑦ ᒪᕐᕉᓄᑦ ᓴᖅᑭᑉᐳᖅ. ᑖᒃᑯᐊᓗ ᐃᓚᒥᖕᓄᑦ ᐅᑎᖅᐴᒃ ᐅᐃᒪᔮᖅᖢᑎᒃ. ᓱᓕᔪᖅ ᒪᑭᓯᒪᔪᖅ, ᓴᐃᒪᐅᑕᑯᓚᖓ. ᐃᓕᑕᕆᑲᐃᓐᓇᖅᑕᕗᑦ ᓯᕗᓪᓕᒥ. ᓂᕆᓕᖅᓱᑕ ᑭᓯᐊᓂ. ᐃᒪᐃᓯᒨᖅᑐᖅ, ᐃᒻᒪᖄ ᓱᒧᑦ ᑖᕗᖓᑐᖅ. ᐅᓚᐱᖅᓴᐅᑕᖃᕆᑦᓯ. ᓱᒻᒪᑦ ᖁᐊᖅᓵᖓᕕᓯ ᖁᓚᕐᓂᐊᕐᓗᓯᓗ ᐆᒻᒪᑎᑦᓯᓂᒃ? ᐅᑯᐊ ᑕᑯᓚᐅᖅᓯᒋᑦ, ᐊᑦᑐᓚᐅᖅᓯᖓ, ᐅᑉᐱᓂᐊᕆᑦᓯ. ᐊᓂᕐᓂᒃ ᑎᒥᖃᙱᒻᒪᑦ ᑎᒥᖃᖅᐳᖓᓕ. ᑕᒪᑦᓴ ᐅᖃᓚᐅᖅᑕᒃᑲ ᓇᓗᖅᓱᓯ ᓱᓕ. ᐅᕙᖓ ᐱᓪᓗᖓ ᐊᓪᓚᓯᒪᔪᑦ ᓇᓚᐅᑦᑕᐃᔪᖅᑎᒍᑦ ᐊᖏᕈᑎᑎᒍᓗ ᓇᓚᐅᑦᓯᒋᐊᖃᓚᐅᕐᒪᑕ. ᒥᓴᐃᔭᓯᓗ ᐋᓐᓂᐊᓕᕆᐊᖃᓚᐅᕐᒪᑦ ᒪᑭᓪᓗᓂᓗ ᐅᓪᓗᐃᑦ ᐱᖓᓗᐊᓐᓂ. ᐊᑎᖓᒍᑦ ᓵᒋᐊᕐᓂᖅ ᐃᓱᒪᒋᐅᓐᓇᐃᕕᐅᓂᕐᓗ ᐊᓗᕐᓂᓂᒃ ᐊᓗᖅᑑᑕᐅᒋᐊᖃᖅᐳᖅ ᔩᕈᓴᓚᒥ ᐱᒋᐊᕐᓗᓂ. ᑕᕝᕙ ᑭᓪᓕᑭᐅᑦ ᐃᔨᒍᓯ. ᐊᑖᑕᒪ ᐊᖏᕈᑎᖓ ᑐᓂᒍᒪᕙᕋ ᐃᓕᑦᓯᓄᑦ, ᐅᑕᖅᑭᓚᖓᕗᓯ ᐱᔪᓐᓇᓂᕐᒥᒃ ᑐᓂᕕᐅᖏᓐᓂᑦᓯᓂᒃ. ᐊᑕᓂᐅᑉ ᓴᐃᒻᒪᑎᑉᐹᓯ. ᐱᔪᓐᓇᓂᕐᒥᒃ ᓄᓇᒥ ᕿᓚᒻᒥᓗ ᑐᓂᔪᕕᐅᕗᖓ. ᑕᐃᒪᐃᒻᒪᑦ ᐃᓅᖃᑎᒌᕐᔪᐊᓄᑦ ᐊᐃᓕᕆᑦᓯ ᐅᕙᓐᓄᑦ ᐃᓕᓐᓂᐊᑎᖑᑎᓐᓇᓱᐊᕐᓗᒋᑦ. ᐸᑦᑎᓗᒋᑦ ᐊᑖᑕᐅᑉ ᐃᕐᓂᐅᓗ ᐊᓂᕐᓂᐅᓗ ᐃᑦᓱᓇᐃᑦᑑᑉ ᐊᑎᖓᓂ. ᐃᓕᓐᓂᐊᑎᓪᓗᒋᑦ ᐱᖁᔭᓐᓂᕆᓚᐅᖅᑕᓂᒃ ᐃᓕᑦᓯᓄᑦ. ᑕᑯᒋᓪᓗ ᑕᐃᒪᙵᓕᒫᖅ ᓇᓗᕐᓂᐊᐸᓯ ᓯᓚᕐᔪᐊᑉ ᓇᒃᐊᑖ ᑎᑭᓪᓗᒍ. ᐊᐃᒥ. ᔩᓱᓯ ᙭ᐅᓯᐅᑉ ᐃᓗᕕᖓ ᑎᒥᑕᖃᙱᓚᖅ. ᑐᖁᔪᕕᓂᐅᒐᓗᐊᖅᓱᓂ ᑭᓯᐊᓂ ᐅᓪᓗᐃᑦ ᐱᖓᔪᐊᓐᓂ ᒪᑭᓚᐅᖅᐳᖅ. ᐅᓪᓗᒥ ᐆᒪᕗᖅ. ᐃᓅᓯᕐᓄᑦ ᐊᖓᔪᖅᑲᐅᑎᔪᒪᔪᖅ. ᐃᒫᒃ ᓇᖕᒥᓂᖅ ᐅᖃᖅᓯᒪᒐᒥ. ᐅᕙᖓ ᒪᑭᑦᑐᑕᐅᕗᖓ ᐃᓅᓯᐅᓚᕐᒪᓗ, ᐅᕙᓐᓄᑦ ᐅᑉᐱᑐᖅ ᑐᖁᒐᓗᐊᕈᓂ ᐃᓅᓗᒫᖅᐳᖅ. ᐊᕐᕌᒍᐃᑦ 2000-ᑲᓴᐃᑦ ᐊᓂᒍᖅᓯᒪᓕᖅᐳᑦ ᔩᓱᓯ ᙭ ᐅᓯ ᐆᒻᒪᓚᐅᖅᑎᓪᓗᒍ ᑐᖁᒥᑦ. ᐅᓪᓗᒥᓕ ᓱᓕ ᐆᒪᕗᖅ. ᐱᔪᓐᓇᕐᓂᖓ ᓲᔪᐊᓘᖏᓐᓇᓱᓂ ᓯᓚᕐᔪᐊᕐᒥ. ᐊᒥᓱᓪᓕ ᐃᓄᐃᑦ ᐱᓯᑎᐊᓘᑦᓱᑎᒃ ᐱᔪᓐᓇᕐᓂᓕᐊᓘᑦᓱᑎᓪᓗ ᐃᓅᒍᓐᓇᐃᓯᒪᕗᑦ ᐆᒻᒪᓵᓪᓚᒐᑎᒃ. ᑭᓯᐊᓂᓕ ᔩᓱᓯ ᙭ ᐅᓯ ᐅᓪᓗᒥ ᐆᒪᕗᖅ. ᑖᓐᓇᓗ ᐊᔪᒐᐃᓐᓂᐸᐅᓯᒪᕗᖅ ᐃᓅᔪᓕᒫᓂᑦ. ᐃᓅᓕᕐᓂᖓ ᐊᔪᒐᐃᑦᑑᓯᒪᒻᒪᑦ. ᐊᓪᓚᓂ ᐅᖃᐅᑕᐅᓯᒪᒐᒥ ᒫᕆᒥᑦ ᐅᐃᒡᒐᓱᖕᒥᑦ ᐃᕐᓂᐊᖑᓯᒪᒻᒪᑦ. ᐃᓅᓯᖓ ᐊᔪᒐᐃᑦᑑᓯᒪᒋᕗᖅ ᐃᓅᓯᖃᕐᓂᕋᒥ ᐃᔾᔪᓇᐃᑦᑐᒥᒃ. ᓯᓚᕐᔪᐊᕐᒥ ᐃᓅᓯᓕᒫᓂᑦ ᑕᑕᒥᓐᓇᑐᓂᑦ ᑕᑕᓐᓇᑐᓕᓯᒪᓂᖅᐹᖑᕗᖅ. ᐊᔪᕿᖅᑑᓯᖏᓪᓗ ᐊᔪᒐᐃᑦᑑᓯᒪᒋᕗᑦ ᑐᓂᓯᒍᒪᖃᑦᑕᓯᒪᒻᒪᑦ ᓇᓪᓕᓂᕐᒥᓂᒃ ᐃᓱᒪᒋᔪᓐᓇᐃᖅᑕᐅᓂᕐᒥᒡᓗ. ᐊᒻᒪᓗ ᐃᓅᓯᕐᒥᒃ ᓄᑖᒥᒃ ᑖᒃᑯᓄᖓ ᓵᒋᐊᖅᑎᒥᓄᑦ ᐱᐅᓖᑖᕆᑦᓱᒍ ᐊᑕᓂᖅᑖᕆᑦᓱᒍᓗ. ᑕᐃᒪᐃᒻᒪᑦ ᑭᓇᓕᒫᖅ ᑕᒪᑐᒥᖓ ᐅᒃᐱᑐᖅ ᓂᕆᐅᖕᓂᖅᑖᓲᖅ ᐃᓅᒋᐊᖅ ᖁᕕᐊᓱᓕᑕᐃᓐᓇᓱᑎᓪᓗ. ᑐᖁᓂᖓ ᐊᔪᒐᐃᑦᑑᓯᒪᒋᕗᖅ. ᒎᑎ ᑎᓕᓯᓚᐅᕐᒪᑦ ᐃᕐᓂᑐᐊᒥᓂᒃ ᑐᓂᖅᑯᑎᐅᖁᓪᓗᒍ ᐃᓄᐃᑦ ᐊᔪᕐᓂᖏᑦ ᐱᓪᓗᒋᑦ. ᑐᖁᔾᔪᑎᖃᓚᐅᖅᐳᖅ ᐃᓕᖕᓂᒃ. ᒪᑭᓐᓂᖓ ᐊᔪᒐᐃᑦᑑᓚᐅᕆᕗᖅ, ᐅᓪᓗᐃᑦ ᐱᖓᓱᓈᖕᒪᑕ ᐊᔪᒐᐃᑦᑐᐊᓗᒃ ᐊᑑᑎᓚᐅᖅᐳᖅ, ᔩᓱᓯ ᙭ ᒪᑭᓚᐅᕐᒪᑦ ᑐᖁᒥᑦ. ᐃᓅᓕᕐᓂᖓ, ᐃᓅᓯᖓ, ᑐᖁᓂᖓ, ᒪᑭᓐᓂᖓᓗ, ᑖᒃᑯᐊ ᓇᓗᓇᐃᒃᑯᑕᐅᕗᑦ ᔩᓱᓯ ᙭ ᐱᐅᓕᒋᐅᖕᒪᑦ ᒎᑎᐅᑉ ᐃᕐᓂᖓ. ᑖᓐᓇ ᔩᓱᓯ ᙭ ᐆᒪᕗᖅ ᐅᓪᓗᒥ. ᐃᓅᓯᕐᓄᑦ ᐃᑎᕈᒪᔪᖅ. ᐊᔪᕐᓂᕐᓃᕕᑦ ᐃᓱᒪᒋᔪᓐᓇᐃᖅᓯᔪᒪᕗᖅ. ᐃᓅᓯᐅᖁᔭᖓᓂᒃ ᐃᓅᓯᖃᕈᕚᑎᑦ. ᐅᖃᐅᓯᖏᑦ ᓈᓚᒃᑭᑦ ᐃᒪᐃᓕᔪᑦ. ᖃᐃᒋᑦᓯ ᐅᕙᓐᓄᑦ ᑕᒪᑦᓯ ᐅᖁᒪᐃᑦᓴᑐᓯ, ᑕᖃᓗᓯᓗ ᑕᕆᖅᓯᓐᓂᐊᐸᓯ. ᐊᖅᑯᑕᐅᕗᖓ ᒥᑦᓵᕐᓂᐅᓗᖓᓗ, ᐃᓄᒃᑯᑕᐅᓗᖓᓗ, ᐊᑖᑕᒧᑦ ᐱᔪᖃᙱᓚᖅ ᐅᕙᒃᑯᑦ ᑭᓯᐊᓂ. ᒎᑎᐅᑉ ᐅᖃᐅᓯᖏᑦ ᐃᒪᐃᓕᖕᒪᑕ. ᑕᒪᕐᒥᒃ ᐊᔪᖅᑐᓕᓯᒪᕗᑦ, ᒎᑎᐅᓪᓗ ᐱᓐᓇᕐᓇᕐᓂᖓ ᑎᑭᑦᑐᓐᓇᕐᓇᒍ. ᐃᒪᐃᓕᒻᒥᓱᑎᒃ, ᐊᔪᕐᓂᐅᑉ ᐊᑭᓕᐅᑖ ᑕᕝᕙ ᑐᖁ. ᒎᑎᐅᓪᓕ ᑐᓂᒍᒪᔭᖓ ᑕᕝᕙ ᐃᓅᓯᖅ ᓄᖑᓱᐃᑦᑐᖅ. ᐊᑭᖃᙱᑦᑐᖅ ᔩᓱᓯ ᙭ᒃᑯᑦ ᐊᑕᓂᑦᑎᒍᑦ. ᔩᓱᓯ ᙭ ᑐᖁᓚᐅᕐᒪᑦ ᐊᑭᓕᐅᑕᐅᑦᓱᓂ ᐊᔪᖅᑐᓕᓯᒪᓂᕐᓄᑦ. ᒫᓐᓇᓗ ᐊᑐᐃᓐᓇᐅᕗᖅ ᐃᓅᓯᕐᓅᕕᑦ ᐃᑎᕈᒪᓪᓗᓂ. ᑕᑯᒋᑦ ᐅᒃᑯᐊᒦᑉᐳᖓ ᐊᑦᓴᑕᕐᓗᖓᓗ. ᓂᐱᓐᓂᒃ ᑐᓴᖅᑐᖃᖅᐸᑦ ᐅᒃᑯᐃᓗᓂᓗ ᑖᓐᓇ ᐃᑐᕐᓂᒋᓂᐊᖅᐸᕋ. ᒎᑎᐅᑉ ᐃᓅᓯᐅᖁᔭᖓᓂᒃ ᐃᓅᓯᖃᕈᓐᓇᐳᑎᑦ. ᒎᑎᐅᑉ ᐅᖃᐅᓯᖏᑦ ᐊᖏᖃᑎᒋᓗᒋᑦ ᔩᓱᓯ ᙭ ᐱᓪᓗᒍ. ᐅᒃᐱᕐᓂᖃᓯᓗᑎᑦ ᒎᑎᒧᑦ ᐱᙳᑎᑦᓯᔨᒧᑦ ᓄᓇᒥᒃ ᕿᓚᖕᒥᒡᓗ. ᔩᓱᓯ ᙭ ᐊᖅᑯᑎᑐᐊᖑᖕᒪᑦ ᐱᐅᓕᔭᐅᓂᕐᒧᑦ. ᐊᑕᓂᐅᒍᒪᑦᓱᓂᓗ ᐃᓅᓯᕐᓅᕕᑦ. ᐃᒫᒃ ᑐᑦᓯᐊᕈᓐᓇᐳᑎᑦ. ᒎᑎ ᐊᔪᒐᖃᙱᑦᑐᑎᑦ. ᖃᐅᔨᒪᕗᖓ ᐊᔪᕐᓂᓅᕙᖓ ᐊᕕᓯᒪᑎᑕᐅᒐᓐᓄᒃ. ᐊᔪᖅᑐᓕᐅᒐᒪ ᑐᖁᑕᐅᔪᑦᓴᐅᕗᖓ ᑕᒪᓐᓇ ᐱᓪᓗᒍ. ᑭᓯᐊᓂ ᔩᓱᓯ ᙭ ᑐᖁᓚᐅᕐᒪᑦ ᐅᕙᖓ ᐱᓪᓗᖓ. ᑕᐃᒪᐃᓐᓂᕕᓂᖓᓄᑦ ᐃᓕᖕᓂᒃ ᓇᔫᑎᒍᓐᓇᓕᖅᑯᖓ. ᓇᑯᕐᒦᒃ ᐃᓱᒪᒋᔪᓐᓇᐃᕐᕕᒋᒐᕕᖓ, ᕿᑐᕐᖓᕐᓂᒡᓗ ᑕᐃᒍᓐᓇᓯᒐᕕᖓ. ᐃᓅᓯᕋ ᐊᐅᓚᓕᕈᒃ. ᐊᖏᖅᓯᒪᑦᓯᐊᓗᖓ ᕿᑐᕐᖓᐅᓯᐊᕈᒪᓕᖅᐳᖓ ᐃᓕᖕᓄᑦ. ᐊᓂᕐᓂᖅ ᐄᔾᔪᓇᐃᑦᑐᒧᑦ ᑕᓯᐅᖅᑕᐅᓕᕐᓗᖓ. ᓇᑯᕐᒦᒃ ᐱᐅᓕᒐᕕᖓ. ᐊᒥᓐ. ᑐᑦᓯᐊᕈᑎᒃ ᐊᑐᕋᑖᖅᑕᐃᑦ ᓱᓕᑎᒻᒪᕆᒃᑯᕕᐅᒃ, ᐊᔪᕐᓂᑎᑦ ᐃᓱᒪᒋᔪᓐᓇᐃᖅᑕᐅᕗᑦ. ᒎᑎᐅᑉ ᐃᔾᔪᕐᓇᐃᑦᑑᑉ ᕿᑐᕐᖓᕆᓕᖅᐹᑎᑦ, ᐃᓅᓯᖃᓚᖓᓕᖅᓱᑎᓪᓗ ᐃᓱᖃᙱᑦᑐᒥᒃ. ᒎᑎᐅᑉ ᐃᓅᓯᐅᖁᔭᖓᓂᒃ ᐱᕈᖅᐸᓕᐊᒍᒪᓚᖓᑐᐊᕈᕕᑦ, ᐅᓪᓗᑕᒫᑦ ᒎᑎ ᐃᔾᔪᕐᓇᐃᑦᑐᖅ ᐅᖃᖃᑎᒋᒍ ᑐᑦᓯᐊᓂᒃᑯᑦ, ᐅᖃᐅᓯᖏᓪᓗ ᐊᑐᐊᖃᑦᑕᓗᒋᑦ. ᑕᐃᒪᐃᒍᕕᑦ ᒎᑎ ᐃᔾᔪᕐᓇᐃᑦᑐᖅ ᑐᑭᓯᕙᓪᓕᐊᓚᖓᕙᐃᑦ ᐃᓅᓯᐅᖁᔭᖓᓗ. ᑲᑎᖃᑕᐅᖃᑦᑕᕐᓗᑎᑦ ᙭ᒧᐅᑕᕐᓂᒃ ᓂᖅᑐᐃᓂᒃᑯᑦ, ᑐᑦᓯᐊᓂᒃᑯᑦ ᐊᓪᓚᓂᐊᕐᓂᑯᓪᓗ. ᐊᒻᒪᓗ ᐃᖅᑲᐅᒪᓗᑎᑦ ᒎᑎᐅᑉ ᐃᔾᔪᕐᓇᐃᑦᑑᑉ ᐊᖏᕈᑎᒋᓯᒪᔭᖏᓐᓂᒃ ᐅᑯᓂᖓ. ᕿᒪᓐᓂᐊᙱᓪᓚᒋᑦ, ᖁᔭᓈᕐᓂᐊᓇᓪᓘᓃᑦ, ᑕᑯᒋᓪᓗ ᑕᐃᒪᙵᓕᒫᖅ ᓄᔪᕐᓂᐊᐸᓯ ᓯᓚᕐᔪᐊᓐᓇᖅ ᐊᑖ ᑎᑭᓪᓗᒍ.